ꓙꓲ-ꓢꓴ ꓧꓪ ꓧꓪ꓿ ꓠꓬꓲ ꓟꓲ ꓮ ꓕꓲ ꓗ ꓛꓲ ꓟ ꓟꓳ ꓢꓲ ꓐꓽ ꓬꓰ-ꓢꓴ ꓢꓯꓼ ꓡ ꓟ ꓟꓳꓼ ꓡꓳ ꓕꓲ ꓙꓵꓹ ꓗꓪ ꓥ ꓟꓲ ꓪꓴ-ꓢ ꓐꓯ ꓘꓶ ꓗꓪ ꓐꓰ ꓣꓳ ꓕꓲ ꓠꓲꓹ ꓕꓲ ꓪꓽ ꓐꓰ ꓢꓳ ꓣꓴ ꓡꓯꓽ ꓘꓳ ꓗꓪ ꓟ ꓬꓲ ꓙꓵꓹ ꓘꓳ ꓣꓴ ꓟ ꓡꓯꓽ ꓘꓶ ꓐꓰ ꓫꓸ ꓟꓳ ꓟ ꓬꓲ ꓙꓳ ꓬꓲ ꓙꓲ ꓐꓱ ꓖꓶ ꓡ ꓢꓴ ꓣꓴ ꓘꓴ ꓢꓳ ꓗꓪ ꓔꓬ ꓟ ꓟꓸ ꓒ ꓟꓸ ꓟ ꓐꓴ ꓬꓲꓼ ꓤ ꓠꓬꓲ ꓤ ꓐꓴ ꓮꓽ ꓙꓵ ꓢꓴ ꓔꓯ ꓘꓶ ꓐꓰ ꓫꓸ ꓟꓳ ꓐꓯ ꓠꓲꓹ ꓫꓸ ꓡꓳ ꓟꓳ ꓥ ꓪ ꓕꓲ ꓘꓶ ꓘꓴ ꓡ ꓟꓳ꓿ ꓟꓸ ꓐꓳ ꓠꓯꓸ ꓫꓸ ꓟꓳ ꓠꓬꓲ ꓟꓲ ꓟꓳꓼ ꓡꓳ ꓚꓲ ꓗꓪ ꓥ ꓟꓲ ꓥ ꓠꓴ ꓠꓴ ꓜꓲꓽ ꓗꓪ ꓛꓲ ꓡ ꓢꓲ ꓠꓲ ꓠꓴ ꓔꓯ ꓫꓱꓸ ꓖꓶˍ ꓟ ꓓꓳꓹ ꓟꓴˍ ꓟ ꓪꓴꓸ ꓓꓵ ꓕꓱˍ ꓟ ꓠꓴ ꓔꓯ ꓶꓼ ꓓꓰꓽˍ ꓟ ꓕꓲ ꓫꓵꓽ ꓕꓲ ꓫꓵꓽ ꓬꓰˍ ꓟ ꓡꓰ ꓕꓲ ꓡꓰ ꓠꓴ ꓐꓯ ꓘꓶ ꓔꓯ ꓐꓯ ꓥ ꓠꓴ ꓝꓮꓲ ꓕꓲ ꓪꓺꓼ ꓓꓵꓽ ꓙ ꓖꓪ ꓠꓬꓲ ꓠꓹ ꓟ ꓢꓳ ꓣꓴ ꓠꓹ ꓟ ꓬꓲ ꓕꓲ ꓙꓵꓹ ꓘꓳ ꓣꓴ ꓟꓶˍ ꓟ ꓕꓯꓽ ꓢꓲ ꓗꓪ ꓠꓴ ꓡꓰ ꓢꓲꓽ ꓫꓬ ꓟ ꓦ ꓡ ꓥ ꓠꓴ ꓠꓲꓹ ꓟ ꓗ ꓘꓶ ꓔꓯ ꓡꓱꓹ ꓧꓪꓸ ꓛꓲ ꓖꓶ ꓙ ꓢꓲ ꓠꓲ ꓥꓪ ꓟꓷꓽ ꓠꓷꓹ ꓡ ꓛꓱ ꓮꓽ ꓙꓵ ꓢꓲ ꓡꓯ ꓠꓴ ꓡꓰ ꓙꓵꓽ ꓡ ꓢꓲ ꓠꓲ ꓥ ꓠꓴ ꓠ ꓠꓹ ꓘꓳ ꓣꓴ ꓢꓴ ꓕꓲ ꓪꓴꓸ ꓕꓲ ꓕꓯꓽ ꓢꓲ ꓗꓪ ꓥ ꓟꓲ ꓠꓲꓹ ꓟ ꓡꓯ ꓕꓲ ꓢꓲꓽ ꓢꓲꓽ ꓡꓰ ꓐꓰ ꓘꓶ ꓘꓶ ꓒꓴ ꓔ ꓢꓲ ꓠꓲ ꓟ ꓐꓳ ꓠꓴ ꓔꓯ ꓘꓳ ꓣꓴ ꓐ ꓡ ꓟ ꓟꓸ ꓟꓲ ꓝꓲ ꓕꓲ ꓟ ꓔꓯ ꓠꓴ ꓡꓰ ꓶ ꓥꓳ ꓙꓳ ꓖꓶ ꓙ ꓡꓯ ꓐꓰ ꓡꓯꓼ ꓙꓱ ꓪꓽ ꓘꓴ ꓬꓰ-ꓢꓴ ꓟꓬꓱ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓥ꓿ ꓥꓪ ꓚꓲ ꓛꓬ ꓠꓬ ꓐꓬꓽ ꓪꓴꓸ ꓡꓳ ꓐꓯ ꓥ꓿ ꓮ ꓟꓶ ꓥꓪ ꓠꓬ ꓪꓯꓸ ꓟꓳ ꓗꓪ ꓐꓰ ꓥ꓾ ꓥꓪ ꓦꓵ ꓟꓵ ꓠꓬ ꓪꓯꓸ ꓟꓳ ꓗꓪ ꓥ꓾ ꓪꓯꓸ ꓟꓳ ꓗꓪ ꓐꓰ ꓮ ꓟꓶ ꓟꓬꓱꓽ ꓘꓳꓼ ꓘꓶꓻ ꓡꓶꓽ ꓢꓲ ꓠꓲ ꓟꓯꓼ ꓓꓶꓽ ꓘꓶꓽ ꓘꓶꓻ ꓡꓶꓽ ꓢꓲ ꓠꓲ ꓮ ꓟꓶ ꓥꓪ ꓮ ꓐꓽ ꓐꓰ ꓮ ꓟ ꓠꓬ ꓗ ꓡ ꓘꓹ ꓪ ꓥꓪ꓾ ꓥꓪ ꓮ ꓪꓴꓽ ꓟ ꓢꓲ ꓢꓲ ꓖꓴ ꓙꓽ ꓪ ꓬꓲ ꓪꓽ ꓗꓪ ꓔꓬ ꓖꓴ ꓗꓪ ꓔꓬ ꓡꓳ ꓥ꓿ ꓥꓪ ꓟꓲ ꓚꓲ ꓠꓽ ꓗꓪ ꓐꓰ ꓡꓻ ꓟ ꓥꓳ ꓖꓶ ꓠꓬ ꓣꓳ ꓮ ꓣꓳ ꓔꓬ ꓟ ꓣꓳ ꓬꓲꓼ ꓤ ꓠꓬꓲ ꓤ ꓐꓴ ꓥ ꓣꓳ ꓟꓸ ꓒ ꓟꓸ ꓟ ꓐꓴ ꓥ ꓟꓲ ꓣꓳ ꓗꓪ ꓧꓪ ꓒꓴ ꓟꓵꓽ ꓗꓪ ꓛꓲ ꓡ ꓐꓴ ꓠꓬ ꓚꓳ ꓗ ꓡꓯ ꓟꓳ ꓗꓪ ꓚꓳ ꓗ ꓡꓯ ꓥꓪ ꓠꓬ ꓪ-ꓙꓲ-ꓠꓬ ꓣꓲ-ꓫꓵ-ꓟꓳ ꓗꓪ ꓔꓬ ꓟ ꓥꓳ ꓟꓳ꓾ ꓣꓲ-ꓫꓵ-ꓟꓳ ꓗꓪ ꓔꓬ ꓡꓳ꓿ ꓖꓳ ꓐꓴ ꓠꓲ ꓮ ꓡ ꓗꓪ ꓛꓲ ꓪ ꓥꓪ 14 ꓘꓳꓼ ꓛꓲ ꓙꓳ ꓟꓳ ꓪ ꓓ ꓥꓪ ꓥꓪ ꓐꓹ ꓐ ꓐꓰ ꓥꓪ ꓟꓸ ꓟ ꓥꓪ ꓮꓳ ꓟꓳ ꓡꓯ ꓟꓽ ꓟꓳ ꓥꓪ 20 ꓘꓳꓼ ꓙꓳ ꓟꓳ꓿ ꓥꓪ 2004 ꓘꓳꓼ ꓕꓯ ꓡꓰ ꓦꓲ ꓗꓪ ꓐꓰ ꓓꓳ ꓢꓲ ꓠꓲ 2004 ꓘꓳꓼ ꓕꓯ ꓡꓰ ꓦꓲ ꓗꓪ ꓐꓰ ꓓꓳ ꓟ ꓠꓬ ꓠꓬꓲꓸ ꓟꓲ ꓗꓪ ꓛꓲ ꓥꓳ ꓥ꓾ ꓠꓬꓲꓸ ꓟꓲ ꓗꓪ ꓡꓰ ꓟꓽ ꓬꓲ ꓛꓲ ꓖꓳ ꓐꓴ ꓓꓴ ꓠꓲ 20 ꓘꓳꓼ ꓛꓲ ꓙꓳ ꓖꓳ ꓐꓴ ꓓꓴ ꓠꓲ ꓟ ꓐꓹ ꓟ ꓐꓰ ꓥꓪ ꓡ ꓟꓳ ꓡꓯ ꓢꓲ ꓙꓬ ꓢꓲ ꓕꓲ ꓗꓪ ꓕꓯ ꓥꓳ ꓐꓰ ꓗꓪ ꓛꓲ ꓟ ꓗꓪ ꓣꓳ ꓕꓲ ꓗꓪ ꓣꓳ ꓡꓲ ꓢꓲ ꓬꓲꓼ ꓤ ꓠꓬꓲ ꓤ ꓐꓰ ꓮ ꓟꓬ ꓔꓬ ꓡꓳ ꓐꓯ ꓢꓲ ꓕꓲ ꓗꓪ ꓡ ꓢꓲ ꓠꓲ ꓜꓲ ꓡꓯꓽ ꓘꓳ ꓡ ꓟ ꓥꓳ ꓥ꓿ ꓖꓳ ꓐꓴ ꓓꓴ ꓠꓲ ꓠꓬꓲꓸ ꓟꓲ ꓕꓲ ꓗꓪ ꓮ ꓐꓹ ꓟ ꓐꓰ ꓜꓲ ꓡꓯꓽ ꓘꓳ ꓡꓰ ꓟꓽ ꓛꓲ ꓣꓳ ꓕꓲ ꓗꓪ ꓔꓬ ꓟ ꓣꓳ ꓛꓲ ꓟ ꓗꓪ ꓔꓬ ꓟ ꓣꓳ ꓘꓴ ꓣꓴ ꓢꓲ ꓗꓪ ꓬꓲꓼ ꓤ ꓠꓬꓲ ꓤ ꓐꓴ ꓟꓸ ꓒ ꓪꓴ ꓡꓰ ꓬꓲ ꓙꓲ ꓕꓲ ꓙꓲ ꓐꓱ ꓖꓶ ꓑꓳꓸ ꓓꓴ ꓥ ꓟꓲ ꓮꓽ ꓘꓶꓸ ꓗꓪ ꓛꓲ ꓡꓳ꓿ ꓮꓽ ꓘꓶꓸ ꓠꓲꓹ ꓘꓪ ꓫꓵ ꓡꓳ ꓟꓳ꓿ ꓖꓳ ꓐꓴ ꓓꓴ ꓥꓪ ꓠꓬ ꓢꓲ ꓢꓲ ꓗꓴꓸ ꓢꓲ ꓟꓽ ꓥ ꓟ ꓕꓱ ꓟ ꓣꓳ ꓠꓬ ꓪꓴ-ꓢ ꓬꓲ ꓠꓵ ꓠꓲꓹ ꓑꓶꓸ ꓓꓴ ꓠꓲ ꓥꓳ ꓥ꓿ ꓣꓳ ꓓꓻ ꓢꓲ ꓓꓲ-ꓖꓶ ꓮꓽ ꓟꓬꓹ ꓙꓳ ꓢꓲ ꓠꓲ ꓮꓽ ꓘꓶꓸ ꓢꓲ ꓠꓲ ꓓꓻ ꓢꓲ ꓐꓯ ꓥ ꓟꓲ ꓪꓴ-ꓢ ꓠꓵ ꓠꓲꓹ ꓟꓽ ꓙꓳ ꓕꓯ ꓠꓬ ꓣꓳ ꓣꓱꓽ ꓖꓴ ꓟꓽ ꓙꓳ ꓥ꓿ ꓪꓴ-ꓢ ꓔꓯ ꓢꓷꓸ ꓢꓲ ꓬꓰ ꓡꓰ ꓥ꓿ ꓠꓵ ꓠꓲꓹ ꓙꓳ ꓡꓳ ꓥ꓿ ꓠꓵ ꓠꓲꓹ ꓙꓳ ꓢꓴ ꓠꓬ ꓪꓴ-ꓢ ꓔꓯ ꓢꓷꓸ ꓢꓲ ꓠꓬ ꓠꓵ ꓠꓲꓹ ꓙꓳ ꓢꓴ ꓕꓲ ꓟ ꓠꓬ ꓣꓳ ꓠꓵ ꓠꓲꓹ ꓑꓶꓸ ꓓꓴ ꓠꓲꓹ ꓗꓪ ꓕꓲ ꓗꓪ ꓜꓲ ꓡꓯꓽ ꓘꓳ ꓢꓲ ꓠꓬꓲ ꓥ꓿ ꓠꓵ ꓠꓲꓹ ꓑꓶꓸ ꓓꓴ ꓗꓪ ꓜꓲ ꓡꓯꓽ ꓘꓳ ꓢꓲ ꓪꓴ-ꓢ ꓔꓯ ꓫꓱꓸ ꓖꓶ ꓟ ꓪꓴꓸ ꓓꓵ ꓕꓱ ꓟ ꓕꓱ ꓟ ꓠꓬ ꓢꓲꓽ ꓫꓬ ꓟ ꓦ ꓣꓳ ꓠꓲꓹ ꓟ ꓠꓯꓸ ꓘꓴ ꓗꓪ ꓡꓵ ꓔꓴ ꓟ ꓮꓽ ꓘꓶꓸ ꓣꓳ ꓚꓬ ꓟ ꓕꓲ ꓫꓵꓽ ꓥ ꓟꓯꓼ ꓙꓳ꓿ ꓕꓲ ꓐꓱ ꓢꓴ ꓠꓬ ꓢꓲꓽ ꓫꓬ ꓟ ꓡꓵ ꓔꓴ ꓟ ꓬꓲ ꓕꓱ ꓕꓲ ꓫꓵꓽ ꓡꓵ ꓔꓴ ꓗꓪ ꓖꓳ ꓡꓱ ꓥ ꓟꓲ ꓥꓪ ꓚꓲ ꓛꓬ ꓘꓳ ꓣꓴ ꓟ ꓠꓬ ꓢꓲꓽ ꓫꓬ ꓟ ꓦ ꓡꓵ ꓔꓴ ꓐꓯ ꓠꓬ ꓬꓲ ꓠꓵ ꓠꓲꓹ ꓠꓯꓸ ꓗꓪ ꓕꓱ ꓞꓹ ꓢꓲ ꓠꓬꓲ ꓣꓳ ꓐꓴ ꓕꓲ ꓠꓲꓹ ꓕꓲ ꓪꓽ ꓐꓰ ꓬꓰ ꓟ ꓕꓲ ꓡꓬ ꓐꓰ ꓢꓯꓼ ꓕꓱ ꓟ ꓕꓲ ꓣꓳ ꓛꓳꓽ ꓕꓲ ꓣꓳ ꓠ ꓡꓳꓹ ꓡꓯꓽ ꓘꓳ ꓗꓴ ꓟ ꓬꓲ ꓜꓲꓼ ꓓꓴ ꓦꓲ ꓗꓪ ꓣꓳ ꓙꓰ ꓠꓲꓹ ꓫꓵ ꓟ ꓬꓲ ꓔꓯ ꓫꓱꓸ ꓖꓶ ꓠꓲꓹ ꓫꓵ ꓟ ꓓꓳꓹ ꓟ ꓗꓪ ꓟ ꓠꓲꓹ ꓟ ꓔꓯ ꓪ ꓐꓴ ꓑꓱꓹ ꓓꓳ ꓡ ꓟ ꓕꓲ ꓟ ꓡꓰ ꓥ꓿ ꓢꓲꓽ ꓫꓬ ꓟ ꓦ ꓗꓪ ꓐꓰ ꓡꓵ ꓔꓴ ꓡ ꓟ ꓥ ꓡꓳ꓿ ꓥꓪ ꓖꓳ ꓘꓳ ꓣꓳ ꓠꓬꓲ ꓥꓪ ꓘꓶꓸ ꓐꓰ ꓫꓸ ꓟꓳ ꓡꓳ ꓟ꓿ ꓠꓬꓲ ꓟꓲ ꓥꓪ ꓪꓴ-ꓢ ꓐꓯ ꓘꓶ ꓗꓪ ꓐꓰ ꓢꓯꓼ ꓖꓶ ꓠꓲꓹ ꓫꓵ ꓟ ꓬꓲ ꓕꓲ ꓟ ꓠꓬ ꓙꓵꓻ ꓠꓲꓹ ꓙꓳ ꓟ ꓙꓲ-ꓢꓴ ꓢꓲ ꓣ ꓐꓴ ꓒꓬꓱꓼ ꓡꓰ ꓚꓰ ꓡꓯ ꓐꓰ ꓐꓯ ꓠꓲꓹ ꓫꓵ ꓥ꓿ ꓙꓵꓻ ꓠꓲꓹ ꓙꓳ ꓢꓴ ꓐꓴ ꓒꓬꓱꓼ ꓡ ꓝꓲ ꓡꓯ꓾ ꓙꓵꓻ ꓠꓲꓹ ꓙꓳ ꓟ ꓙꓲ-ꓢꓴ ꓢꓲ ꓣ ꓐꓴ ꓒꓬꓱꓼ ꓡ ꓝꓲ ꓡꓯ ꓐꓰ ꓐꓯ ꓠꓲꓹ ꓫꓵ ꓟ꓿ ꓬꓳ-ꓦ ꓕꓳ 20 ꓕꓱ ꓟ 27 ꓝꓲ ꓟ ꓟꓸ ꓟꓲ ꓞꓲ ꓕꓲ ꓝꓲ ꓵ ꓠꓲꓹ ꓫꓵ ꓡꓳ꓿ ꓬꓳ-ꓦ ꓕꓳ 20 ꓕꓱ 27 ꓝꓲ ꓣꓳ ꓡꓲ ꓢꓴ ꓥꓳ ꓠ ꓡꓳ ꓟꓽ ꓗꓴꓸ ꓢꓴ ꓟꓽ ꓙꓳ ꓪ꓿ ꓣꓳ ꓮꓽ ꓙꓵ ꓡꓲ ꓢꓴ ꓥꓳ ꓠ ꓡꓳ ꓗꓪ ꓟꓳ ꓖꓶ ꓥꓪ ꓕꓯ ꓥꓳ ꓠꓬ ꓐꓯ ꓟꓽ ꓗꓴꓸ ꓥꓪ ꓡꓳ ꓐꓰ ꓥꓪ ꓡꓳ ꓐꓰ ꓥꓪ ꓕꓲ ꓘꓶꓽ ꓐꓯ ꓠꓲꓹ ꓫꓵ ꓟꓽ ꓢꓲ ꓐꓯ ꓟꓳ꓿ ꓬꓳ-ꓦ ꓕꓳ 20 ꓕꓱ ꓟ 27 ꓝꓲ ꓖꓳ ꓡꓱ ꓢꓲ ꓬꓲ ꓡꓰ ꓕꓳ-ꓟ ꓔꓯ ꓠꓴ ꓡꓯꓼ ꓠꓬꓲ ꓛꓱ ꓓꓳ ꓡ ꓢꓲ ꓥꓪ ꓡꓯꓼ ꓒꓯꓹ ꓔꓯ ꓡꓶꓹ ꓠꓬꓲ ꓡꓯ꓿ ꓝꓮꓲ ꓠꓴ ꓡꓯꓼ ꓒꓯꓹ ꓛꓱ ꓡ ꓢꓲ ꓥꓪ ꓙꓳꓽ ꓐꓬ ꓗꓪ ꓢꓲ ꓠꓬꓲ ꓡꓯ꓿ ꓖꓳ ꓡꓱ ꓢꓲ ꓙꓵꓻ ꓙꓵꓻ ꓠꓲꓹ ꓟꓽ ꓙꓳ ꓕꓽ ꓬꓰ ꓐꓯ ꓡꓳ ꓥ꓿ ꓕꓱ ꓟ ꓠꓬ ꓢꓲ ꓒꓽ ꓬꓰ-ꓢꓴ ꓠꓬ ꓕꓳ-ꓟ ꓔꓯ ꓐꓯ ꓥ꓿ ꓕꓳ-ꓟ ꓠꓬ ꓬꓲ ꓠꓬ ꓮ ꓡꓯ ꓚꓬꓴ ꓑꓳ ꓝꓲ ꓗꓹ ꓥ꓿ ꓚꓬꓴ ꓑꓳ ꓝꓲ ꓗꓹ ꓬꓲ ꓟꓽ ꓕꓲ ꓪ ꓕꓲ ꓠꓬ ꓟꓽ ꓙꓵꓻ ꓫꓵ꓿ ꓖꓳ ꓡꓱ ꓟꓳꓻ ꓪ ꓔꓯ ꓢꓲ ꓙꓵꓻ ꓐꓯ ꓫꓵ꓿ ꓖꓳ ꓢꓲ ꓒꓽ ꓬꓰ-ꓢꓴ ꓐꓯ ꓠꓴ ꓡꓯꓼ ꓠꓬꓲ ꓛꓱ ꓓꓳ ꓡ ꓥꓪ ꓔꓯ ꓗꓹ ꓠꓬꓲ ꓡꓯ ꓥ꓿ ꓠꓴ ꓥꓪ ꓙꓳꓽ ꓑꓬ ꓗꓪ ꓠꓴ ꓫꓱꓹ ꓠꓬꓲ ꓡꓯ ꓐꓯ ꓫꓵ ꓕꓳ-ꓟ ꓔꓯ꓿ ꓖꓳ ꓟ ꓑꓳꓸ ꓠꓴ ꓢꓲ ꓒꓽ ꓬꓰ-ꓢꓴ ꓐꓯ ꓠꓬ ꓡꓯ ꓙꓵꓻ ꓠꓲꓹ ꓟꓽ ꓙꓳ ꓕꓽ ꓬꓰ꓿ ꓙꓵꓻ ꓠꓴ ꓕꓲ ꓗꓪ ꓫꓱꓹ ꓠꓬꓲ ꓡꓯ ꓖꓳ ꓢꓲ ꓙꓵꓻ ꓥ꓿ ꓢꓲ ꓒꓽ ꓬꓰ-ꓢꓴ ꓐꓯ ꓠꓬ ꓥꓪ ꓣꓳ ꓝꓴꓲ ꓙꓳ ꓢꓴ ꓐꓱ ꓫꓵꓻ ꓙ ꓗꓷ ꓐꓯ ꓟ ꓕꓯ ꓠꓬ ꓦ ꓦ ꓟꓳ ꓐꓯ ꓔꓬ ꓫꓵ ꓚꓵ ꓚꓵ ꓟ ꓬꓲ ꓑꓱ ꓡꓯꓸ ꓔꓱꓹ ꓬꓰ ꓗꓷ ꓢꓲ ꓠꓬꓲ ꓠꓬ ꓐꓯ ꓟꓸ ꓖꓶ ꓔꓬ ꓟ ꓥꓳ ꓫꓵ꓿ ꓥꓳ ꓡꓱ ꓬꓳ-ꓦ ꓕꓳ 1 ꓕꓱ ꓟ 3 ꓝꓲ 9 ꓝꓲ ꓪ ꓢꓲ ꓒꓽ ꓬꓰ-ꓢꓴ ꓟꓲ ꓡꓯ ꓡꓳꓸ ꓠꓬꓲ ꓡꓯ ꓡꓳꓸ ꓠꓬꓲ ꓡꓯ ꓢꓲ ꓙꓵꓽ ꓐꓯ ꓫꓵ ꓥ ꓡ ꓚ ꓡꓳ꓿ ꓡ ꓢꓲ ꓡꓳꓸ ꓠꓬꓲ ꓡꓯ꓿ ꓖꓳ ꓡꓱ ꓠꓬꓲ ꓟꓲ ꓣꓳ ꓘꓴ ꓜꓲ ꓞꓳ ꓗꓪ ꓣꓱꓽ ꓙꓰ ꓔꓬ ꓟ ꓪꓴ-ꓢ ꓬꓲ ꓤ ꓠꓱ ꓐꓴ ꓪꓴ-ꓢ ꓝꓲ ꓓꓴ ꓐꓴ ꓕꓲ ꓣꓳ ꓕꓲ ꓣꓳ ꓕꓲ ꓣꓳ ꓠꓬ ꓮ ꓡꓲ ꓫꓵꓽ ꓔꓬ ꓡꓳ ꓐꓯ ꓠꓬ ꓣꓳ ꓦ ꓦ ꓟꓳ ꓟꓳ ꓬꓲ ꓔꓬ ꓟ ꓟꓽ ꓥꓳ ꓫꓵꓽ ꓥ꓿ ꓪꓴ-ꓢ ꓬꓲ ꓔꓯ ꓔꓯ ꓣꓳ ꓘꓴ ꓜꓲ ꓞꓳ ꓐꓯˍ ꓟ ꓠꓬ ꓢꓲ ꓒꓽ ꓬꓰ-ꓢꓴ ꓬꓲ ꓖꓳ ꓓꓱ ꓥꓳ ꓡꓯ ꓥ꓿ ꓢꓲ ꓒꓽ ꓬꓰ ꓘꓴ ꓜꓲ ꓞꓳ ꓬꓲ ꓪꓴꓸ ꓓꓵ ꓠꓬ ꓢꓲ ꓒꓽ ꓬꓰ-ꓢꓴ ꓥ ꓪꓳ꓿ ꓖꓳ ꓓꓱ ꓘꓴ ꓜꓲ ꓞꓳ ꓕꓱ ꓟ ꓪꓴꓽ ꓡ ꓠꓹ ꓟ ꓟꓳꓻ ꓡ ꓠꓹ ꓟ ꓦ ꓢꓯꓼ ꓪꓴꓽ ꓡ ꓠꓹ ꓟ ꓣꓳ ꓠꓬ ꓪꓴ-ꓢ ꓔꓯ ꓪꓽ ꓘꓴˍ ꓟ ꓡꓰ ꓐꓰ ꓣꓳ ꓧꓪ ꓗꓴ ꓕꓲ ꓕꓲ ꓒꓳꓹ ꓣꓱꓽ ꓙꓰ ꓠꓹ ꓟ ꓥ ꓐꓰ ꓮꓽ ꓟꓬꓹ ꓙꓳˍ ꓡꓳ꓿ ꓖꓳ ꓓꓱ ꓘꓴ ꓜꓲ ꓞꓳ ꓕꓱ ꓟ ꓪꓴꓽ ꓡ ꓠꓹ ꓟ ꓪꓴꓽ ꓡ ꓟꓳꓻ ꓡ ꓠꓹ ꓟ ꓠꓬ ꓣꓳ ꓪꓴ-ꓢ ꓔꓯ ꓶꓼ ꓓꓰˍ ꓟ ꓦ ꓕꓲ ꓒꓳꓹ ꓗꓪ ꓮꓽ ꓘꓶꓸ ꓣꓳ ꓚꓰꓽˍ ꓟ ꓡꓰ ꓝꓲ ꓠꓬꓲ ꓫꓵꓽ ꓕꓲ ꓫꓵꓽ ꓠꓬ ꓡꓰ ꓥ꓿ ꓩꓴ ꓤ ꓫꓵ ꓤ ꓥ ꓟꓲ ꓣꓳ ꓚꓬ ꓡꓳ꓿ ꓥ ꓣꓱꓽ ꓠꓬꓲ ꓪꓴꓽ ꓕꓱ ꓟ ꓠꓬ ꓥꓪ ꓕꓲ ꓫꓬꓼ ꓕꓲ ꓡꓰ ꓐꓯ ꓠꓲꓹ ꓫꓵˍ ꓡꓳ꓿ ꓮꓸ ꓫꓵ ꓔꓯ ꓗꓪ ꓠꓬ ꓣꓳ ꓕꓲ ꓗꓪ ꓙꓰˍ ꓟ ꓡ ꓟ ꓮꓽ ꓙꓵ ꓠꓬ ꓒꓴ ꓤ ꓫꓵ ꓤ ꓗꓪ ꓐꓰ ꓡꓰ ꓥ ꓡꓳ꓿ ꓪꓴ-ꓢ ꓬꓲ ꓙꓬ ꓫꓵ ꓙꓬ ꓙꓲ ꓪꓴꓽˍ ꓟ ꓪꓽ ꓘꓴ ꓕꓲ ꓟ ꓫꓸ ꓟ ꓮꓽ ꓙꓵ ꓠꓬ ꓒꓴ ꓗꓪ ꓐꓰ ꓥ꓿ ꓖꓳ ꓟ ꓠꓬ ꓣꓳ ꓠꓬ ꓪꓴ-ꓢ ꓔꓯ ꓠꓲꓹ ꓠꓵˍ ꓡꓳ ꓐꓯ ꓢꓲ ꓠꓲ ꓬꓲ ꓔꓯ ꓫꓱꓸ ꓖꓶˍ ꓡꓳ ꓢꓴ ꓪꓴ-ꓢ ꓥꓪ ꓔꓯ ꓠꓴ ꓔꓯ ꓠꓲꓹ ꓠꓵˍ ꓡꓳ ꓕꓲ ꓟ ꓢꓲ ꓟꓽ ꓖꓴ ꓡ꓿ ꓣꓳ ꓜꓽ ꓟꓲ ꓜꓽ ꓠꓹ ꓗꓹ ꓥ꓿ ꓣꓳ ꓪꓴ-ꓢ ꓠꓴ ꓔꓯ ꓦ ꓡꓱ ꓡꓳ ꓪꓴ-ꓢ ꓜꓽ ꓟꓽ ꓜꓽ ꓜꓽ ꓣꓳ ꓔꓬ ꓟꓽ ꓠꓽ ꓖꓴ ꓜꓽ ꓕꓲ ꓟ ꓜꓽ ꓠꓹ ꓗꓹ ꓟ ꓡꓰ ꓐꓰ ꓣꓳ ꓘꓴ ꓜꓲ ꓞꓳ ꓗꓪ ꓪꓴꓽ ꓡ ꓠꓹ ꓟ ꓕꓲ ꓟ ꓥ ꓟꓲ ꓒꓴ ꓤ ꓫꓵ ꓤ ꓥ ꓟꓲ ꓣꓳ ꓚꓬ ꓡꓳ꓿ ꓪꓴ-ꓢ ꓔꓯ ꓙꓲ ꓣꓳ ꓘꓴ ꓜꓲ ꓞꓳ ꓐꓯˍ ꓟ ꓕꓲ ꓟ ꓠꓬ ꓪꓴꓽ ꓡ ꓔꓬ ꓟ ꓢꓲ ꓒꓽ ꓬꓰ-ꓢꓴ ꓙꓲ-ꓢꓴ ꓔꓯ ꓟꓸ ꓖꓶ ꓔꓲ ꓬꓰ ꓟ ꓕꓲ ꓠꓬꓲ ꓗꓸ ꓠꓯꓸ ꓕꓲ ꓠꓬꓲ ꓝꓲ ꓓꓴ ꓐꓴ ꓔꓯ ꓟꓸ ꓖꓶ ꓔꓲ ꓬꓰ ꓟ ꓪꓴꓽ ꓡ ꓟꓳ ꓡ ꓔꓬ ꓟ ꓮꓸ ꓫꓵ ꓔꓬ ꓟꓲ ꓠꓯ ꓗꓪ ꓠꓬꓲ ꓟꓳ ꓓꓳ ꓒꓬꓱꓼ ꓡ ꓔꓬ ꓟ ꓣꓳ ꓠꓶ ꓞꓳ ꓕꓲ ꓞꓳ ꓪꓴ ꓣꓳ ꓔꓯ ꓡꓳꓸ ꓢꓲ ꓠꓲ ꓬꓲ ꓠꓽ ꓢꓲ ꓒꓽ ꓬꓰ-ꓢꓴ ꓔꓯ ꓢꓷꓸ ꓢꓴ ꓕꓲ ꓣꓳ ꓥ ꓟ ꓐꓯˍ ꓟ ꓔꓯ ꓢꓳ ꓓꓳ ꓒꓬꓱꓼ ꓡ ꓠꓹ ꓟ ꓮꓽ ꓘꓶꓸ ꓐꓰ ꓣꓳ ꓚꓬ ꓡꓳ꓿ ꓖꓳ ꓐꓯ ꓠꓬ ꓗꓪ ꓢꓲ ꓒꓽ ꓬꓰ-ꓢꓴ ꓐꓯ ꓟꓳꓻ ꓠꓲꓹ ꓫꓵ ꓠꓬ ꓡ ꓢꓲ ꓡꓳꓸ ꓠꓬꓲ ꓡꓯ ꓥ ꓪꓴ-ꓢ ꓠꓬ ꓟ ꓥ ꓢꓲ ꓒꓽ ꓬꓰ-ꓢꓴ ꓐꓯ ꓥ ꓟꓲ ꓔ ꓫꓵ ꓒꓲ ꓓꓯ ꓐꓯ ꓫꓵ ꓥ ꓬꓲ ꓠꓬ ꓠꓵ ꓠꓲꓹ ꓢꓲ ꓒꓽ ꓥ ꓡꓳ꓿ ꓣꓱꓽ ꓠꓬꓲ ꓪꓴ-ꓢ ꓡ ꓢꓲ ꓡꓳꓸ ꓠꓬꓲ ꓡꓯ ꓘꓳ ꓢꓴ ꓐꓯ ꓟ ꓮ ꓡꓲ ꓫꓵ ꓥ ꓡ ꓢꓲ ꓡꓳꓸ ꓠꓬꓲ ꓡꓯ ꓗꓪ ꓬꓲ ꓐꓽ ꓪ ꓔꓬ ꓫꓵ ꓮꓽ ꓘꓶꓸ ꓕꓽ ꓕꓱ ꓥ ꓠꓴ ꓪꓽ ꓢꓲ ꓠꓲꓹ ꓫꓵ ꓪꓴ ꓠꓬ ꓕꓲ ꓗꓪ ꓡꓯ ꓕꓲ ꓗꓪ ꓡ ꓢꓲ ꓡꓳꓸ ꓠꓬꓲ ꓡꓯ ꓘꓴ ꓜꓲ ꓞꓳ ꓠꓬꓲ ꓟꓲ ꓕꓲ ꓟ ꓮ ꓡꓲ ꓐꓰ ꓬꓲ ꓓꓰ ꓐ ꓪꓴꓽ ꓗꓪ ꓘꓴ ꓜꓲ ꓞꓳ ꓧꓳꓽ ꓟꓴ ꓔꓬ ꓢꓴ ꓟꓸ ꓒ ꓟꓸ ꓟ ꓐꓳ ꓬꓲ ꓪꓽ ꓮ ꓡꓲ ꓐꓰ ꓧꓳꓽ ꓙꓰ ꓔꓬ ꓐ ꓟ ꓡ ꓢꓲ ꓡꓳꓸ ꓠꓬꓲ ꓡꓯ ꓡ ꓣꓱ ꓚꓲ ꓐ ꓡ ꓐ ꓡ ꓢꓲ ꓡꓳꓸ ꓠꓬꓲ ꓡꓯ ꓐꓯ ꓫꓵ ꓥ꓿ ꓢꓲ ꓒꓽ ꓬꓰ-ꓢꓴ ꓠꓬ ꓖꓳ ꓓꓴ ꓠꓲꓹ ꓥ ꓬꓳ-ꓦ ꓕꓳ ꓶ 14 ꓕꓱ ꓟ 6 ꓝꓲ ꓗꓪ ꓐꓯ ꓠꓬ ꓢꓲ ꓒꓽ ꓬꓰ-ꓢꓴ ꓡꓰ ꓥ ꓥꓪ ꓠꓬ ꓔꓱꓹ ꓚꓵˍ ꓟ ꓐꓰ ꓥ ꓢꓯꓼ ꓟꓬ ꓐꓰ ꓥ ꓕꓲ ꓞꓲꓼ ꓕꓲ ꓑ ꓟꓲ ꓥ ꓐꓯ ꓫꓵ ꓥ꓿ ꓖꓳ ꓫꓵ ꓢꓲ ꓒꓽ ꓬꓰ-ꓢꓴ ꓠꓬ ꓬꓲ ꓠꓬ ꓟꓲ ꓠꓯ ꓗꓪ ꓬꓯꓼ ꓡ ꓕꓯ ꓮꓽ ꓔꓳ ꓔꓳ ꓐꓯ ꓔꓬ ꓟ ꓟꓽ ꓥ ꓢꓲ ꓒꓽ ꓬꓰ-ꓢꓴ ꓠꓬ ꓣꓳ ꓠꓲꓹ ꓟ ꓗꓪ ꓐꓰ ꓡꓰ ꓪꓴꓸ ꓠꓶꓸ ꓗꓪ ꓐꓰ ꓡꓰ ꓕꓱ ꓟ ꓡꓰ ꓓꓴꓽ ꓙꓽ ꓞꓷꓹ ꓪꓴ ꓢꓲ ꓠꓲ ꓟꓽ ꓬꓲ ꓬꓲ ꓔꓬ ꓟ ꓟꓽ ꓥ ꓫꓵ꓿ ꓬꓲ ꓠꓬ ꓚꓵ ꓚꓵ ꓟ ꓠꓵ ꓠꓲꓹ ꓢꓲ ꓒꓽ ꓥ ꓟ ꓑꓳ ꓚꓵ ꓚꓵ ꓟ ꓢꓯꓼ ꓟꓬ ꓝꓴꓲ ꓗꓪ ꓐꓰ ꓚꓴ ꓐ ꓡ ꓢꓴ ꓢꓲ ꓒꓽ ꓬꓰ-ꓢꓴ ꓥ ꓡꓳ ꓐꓯˍ ꓟ ꓕꓱ ꓟ ꓚꓵ ꓚꓵ ꓟ ꓡꓯꓼ ꓕꓲ ꓣꓱꓽ ꓐ ꓣꓱꓽ ꓗꓳꓸ ꓙꓰ ꓟ ꓥ ꓡꓳ ꓐꓯ ꓣꓳ ꓡꓳꓸ ꓠꓬ ꓖꓳ ꓡꓱ ꓠꓲ ꓮ ꓡꓲ ꓣꓳ ꓡꓳꓸ ꓠꓬ ꓕꓯ ꓠꓬ ꓝꓲ ꓓꓴ ꓕꓳ ꓶ 4 ꓕꓱ ꓟ 12 ꓝꓲ ꓗꓪ ꓐꓳ ꓡ ꓠꓬ ꓟꓴꓽ ꓗꓪ ꓠꓯꓸ ꓘꓪ ꓗꓪ ꓞꓳ ꓤ ꓗꓳ ꓡꓳ ꓘꓴꓽ ꓠꓯꓸ ꓗꓪ ꓬꓰ-ꓢꓴ ꓙꓲ-ꓢꓴ ꓬꓲ ꓟꓲ ꓗꓪ ꓐꓰ ꓠꓬꓲꓸ ꓐꓯꓼ ꓟꓬꓱ ꓮꓽ ꓟ ꓕꓲ ꓟ ꓐꓰ ꓚꓬꓴ ꓐ ꓡ ꓢꓴ ꓮꓸ ꓫꓵ ꓕꓲ ꓫꓵꓽ ꓐꓰ ꓟꓽ ꓙꓳ ꓐꓯ꓿ ꓗꓳꓸ ꓗꓷ ꓮꓳ ꓟ ꓔꓴ ꓬꓲ ꓠꓽ ꓟ ꓮ ꓑꓰ ꓗꓷ ꓔꓲ ꓠꓯꓹ ꓔꓯ ꓮ ꓬꓰ ꓓꓽ ꓣꓳ ꓔꓴ ꓘꓴ ꓟꓬ ꓟꓲ ꓫꓵ ꓐꓯ ꓫꓵ꓿ ꓣꓳ ꓠꓬ ꓐꓳ ꓥꓳ ꓠꓲ ꓢꓲ ꓒꓽ ꓬꓰ-ꓢꓴ ꓕꓲ ꓟ ꓠꓬ ꓬꓰ-ꓢꓴ ꓬꓲ ꓟꓲ ꓕꓲ ꓟ ꓠꓬ ꓮꓽ ꓘꓶꓸ ꓪꓽ ꓠꓬꓲˍ ꓡꓳ꓿ ꓥꓪ ꓕꓲ ꓟ ꓔꓯ ꓣꓳ ꓮ ꓕꓯ ꓥ ꓟꓲ ꓙꓳ ꓙꓽ ꓢꓲ ꓠꓬꓲ ꓖꓳ ꓟ ꓔꓯ ꓬꓲ ꓔꓯ ꓮ ꓕꓯ ꓥ ꓟꓲ ꓫꓸ ꓟꓳ ꓢꓲ ꓒꓽ ꓬꓰ-ꓢꓴ ꓐꓯˍ ꓟ ꓠꓬ ꓟꓷꓽ ꓠꓷꓹ ꓡꓰ ꓐꓯˍ ꓟ ꓟꓽ ꓥ ꓫꓵ ꓥ꓿ ꓬꓲ ꓠꓬ ꓣꓳ ꓐꓱ ꓡꓯꓼ ꓐꓳ ꓔꓶꓸ ꓓꓴ ꓪ ꓕꓯ ꓫꓵ ꓡꓯꓼ ꓐꓳ ꓝꓴꓲ ꓐꓱ ꓡꓯꓼ ꓐꓳ ꓔꓶꓸ ꓓꓴ ꓪ ꓕꓯꓼ ꓢꓰꓼ ꓩꓴ ꓖꓶ ꓣꓳ ꓐꓱ ꓟ ꓣꓳ ꓝꓴꓲ ꓐꓱ ꓕꓲ ꓟ ꓠꓬ ꓬꓲ ꓠꓬ ꓟꓷꓽ ꓠꓷꓹ ꓗꓪ ꓡꓰ ꓐꓯˍ ꓟ ꓡꓯꓼ ꓕꓲ ꓣꓱꓽ ꓢꓲ ꓬꓲ ꓔꓯ ꓙꓵꓻ ꓠꓹ ꓟ ꓐꓱ ꓣꓳ ꓮꓽ ꓘꓶꓸ ꓐꓰ ꓣꓳ ꓛꓲˍ ꓟ ꓕꓲ ꓫꓵꓽ ꓐꓯ ꓡꓳ꓿ ꓝꓮꓲ ꓠꓬ ꓡꓳ ꓠꓬꓲ ꓕꓲ-ꓟꓳ-ꓕꓲ ꓕꓳ ꓶ 3 ꓕꓱ ꓟ 16 ꓝꓲꓸ ꓐꓰ 17 ꓝꓲꓸ ꓗꓪ ꓐꓳ ꓔ ꓟ ꓢꓲꓽ ꓫꓬ ꓕꓳ ꓶ ꓮꓽ ꓙꓵ ꓟ ꓠꓬ ꓪꓴ-ꓢ ꓡꓰ ꓢꓯꓼ ꓧꓳꓽ ꓖꓶ ꓔ ꓟ ꓥ ꓢꓲ ꓥ ꓟꓸ ꓟꓲ ꓟꓸ ꓖꓶˍ ꓟ ꓐꓰ ꓛꓬꓻ ꓟ ꓥꓳꓽˍ ꓟ ꓔꓯ ꓖꓴ ꓟꓸ ꓖꓶˍ ꓟ ꓐꓰ ꓔꓱꓹ ꓡꓰ ꓝꓲˍ ꓟ ꓝꓮꓲ ꓠꓬ ꓡꓰ ꓥ ꓔꓱꓹ ꓜꓳꓽˍ ꓟ ꓗꓪ ꓤꓹ ꓓꓰꓽ ꓡꓰ ꓝꓲ ꓠꓹ ꓟ ꓐꓰ ꓙꓲ ꓖꓴ ꓜꓳꓽˍ ꓟ ꓥ ꓡꓳ ꓐꓯ ꓫꓵ ꓥ꓿ ꓕꓱ ꓟ ꓟꓸ ꓟꓲ ꓕꓳ ꓕꓱ ꓟ ꓣꓳ ꓕꓱ ꓟ ꓔꓯ ꓵ ꓢꓴ ꓣꓴˍ ꓕꓯ ꓕꓱ ꓟ ꓘꓴꓽ ꓠꓯꓸꓼ ꓗꓪ ꓠꓬ ꓮꓽ ꓔꓳ ꓔꓳ ꓦ ꓦ ꓟꓳꓽ ꓟ ꓐꓳ ꓔ ꓪꓴ-ꓢ ꓡꓰ ꓢꓯꓼ ꓦ ꓧꓳꓽ ꓖꓶ ꓔ ꓟ ꓣꓳ ꓔꓯ ꓙꓲˍ ꓟ ꓙ ꓗꓴ ꓗꓪ ꓟꓸ ꓖꓶ ꓙꓲ ꓝꓲ ꓝꓲ ꓟ ꓝꓮꓲ ꓠꓬ ꓡꓰ ꓥ ꓟꓸ ꓟꓲ ꓟꓲ ꓟꓸ ꓖꓶ ꓔꓬ ꓟ ꓛꓬꓻ ꓟ ꓥꓳꓽˍ ꓟ ꓔꓯ ꓟꓬ ꓖꓴ ꓟꓸ ꓖꓶ ꓙꓲ ꓝꓲ ꓟ ꓐꓱ ꓶ ꓟꓸ ꓟꓲ ꓕꓲ ꓟ ꓔꓯ ꓣꓳ ꓵ ꓠ ꓗꓹ ꓡꓳ ꓣꓳ ꓠꓬꓲ ꓐꓳ꓿ ꓟꓸ ꓟꓲ ꓕꓲ ꓟ ꓔꓯ ꓟꓽ ꓵ ꓔꓬ ꓥꓳ ꓐꓯ ꓠꓬ ꓣꓳ ꓮ ꓡꓲ ꓗꓪ ꓙꓰ ꓔꓬ ꓡꓰ ꓟ ꓢꓲ ꓦ ꓦ ꓟꓳꓽ ꓟꓳꓽ ꓟꓴ ꓗꓹ ꓥ꓿ ꓣꓳ ꓕꓲ ꓗꓪ ꓠꓬ ꓮꓽ ꓟꓬꓹ ꓠꓬ GPS ꓟ ꓣꓱꓽ ꓥ꓿ GPS ꓟ ꓣꓱꓽ ꓕꓯ ꓠꓬ ꓠꓻ ꓐꓽ ꓟ ꓠꓻ ꓐꓽ ꓟ ꓔꓶ ꓔꓶ ꓟꓽ ꓗꓷ ꓕꓯ ꓗꓪ ꓟꓽ ꓥ ꓗꓪ ꓧꓳꓽ ꓙꓰ ꓡ ꓥ꓿ ꓗꓪ ꓣꓳ ꓟꓵꓽ ꓗꓪ ꓟꓲ ꓗꓪ ꓣꓳ ꓧꓪꓽ ꓒꓴ ꓟꓵꓽ ꓖꓳ ꓡꓱ ꓥꓳ꓿ GPS ꓟ ꓡꓰ ꓗꓪ ꓙꓰ ꓠꓬ ꓩꓴ ꓪ ꓠꓬꓲ ꓢꓲ ꓠꓲ ꓣꓳ ꓮ ꓡꓲ ꓗꓪ ꓙꓰ ꓠꓲꓹ ꓫꓵˍ ꓠꓬ ꓮꓸ ꓓꓵꓽ ꓟ ꓠꓬꓲ ꓩꓴ ꓠꓬ ꓗꓪ ꓙꓰ ꓠꓲꓹ ꓫꓵˍ ꓟ ꓗꓪ ꓔꓶ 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 ꓙꓰ ꓝꓲ ꓡ꓿ ꓖꓳ ꓡꓱ ꓥ ꓟꓲ ꓣꓳ ꓠꓻ ꓐꓽ ꓟ ꓕꓲ ꓟ ꓛꓲ ꓥꓳꓽ ꓦ ꓟꓲ ꓣꓳ ꓙꓰ ꓠꓲꓹ ꓫꓵˍ ꓗꓪ ꓟꓽ ꓛꓲ ꓠꓬꓲꓸ ꓐꓯ ꓕꓲ ꓖ ꓗꓪ ꓛꓲˍ ꓟ ꓣꓳ ꓡꓳ ꓪ ꓡꓳ ꓣꓳ ꓠꓬꓲ ꓖꓳ ꓟ ꓡꓰ ꓐꓰ ꓠꓬꓲꓸ ꓐꓰ ꓣꓳ ꓟꓴꓽ ꓗꓪ ꓕꓲ ꓞꓲꓼ ꓕꓲ ꓑ ꓟ ꓙ ꓖꓴ ꓕꓲ ꓟ ꓔꓯ ꓣꓳ ꓙꓰ ꓠꓹ ꓟ ꓐꓱ ꓠꓬ ꓡꓰ ꓥ꓿ ꓟꓸ ꓟꓲ ꓕꓳ ꓕꓲ ꓟ ꓔꓯ ꓣꓳ ꓮ ꓕꓯ ꓥ ꓟꓲ ꓵ ꓢꓳ ꓣꓳ ꓢꓲ ꓠꓲ ꓮ ꓕꓯ ꓥ ꓟꓲ ꓖꓳ ꓟ ꓘꓴ ꓠꓯꓸꓼ ꓗꓪ ꓣꓳ ꓓꓴ ꓙ ꓗꓪ ꓙꓲ ꓖꓳ ꓟ ꓘꓴ ꓠꓯꓸꓼ ꓗꓪ ꓣꓳ ꓞꓳ ꓣꓳ ꓢꓯꓸ ꓡ ꓢꓴ ꓟꓸ ꓟꓲ ꓕꓳ ꓐꓳ ꓔ ꓟ ꓖꓳ ꓟ ꓠꓬ ꓣꓳ ꓔꓯ ꓛꓬ ꓖꓴ ꓥꓳ ꓗꓪ ꓟꓲ ꓣꓳ ꓔꓯ ꓖꓳ ꓗꓪ ꓖꓴ ꓟꓸ ꓖꓶ ꓔꓬ ꓥꓳ꓿ ꓙꓲˍ ꓟ ꓥ ꓟꓲ ꓣꓳ ꓔꓯ ꓖꓳ ꓗꓪ ꓖꓴ ꓟꓸ ꓖꓶ ꓔꓬ ꓥꓳ꓿ ꓣꓳ ꓔꓯ ꓦ ꓢꓯꓼ ꓪ ꓕꓲ ꓞꓲꓼ ꓕꓲ ꓑ ꓢꓯꓼ ꓟꓬ ꓝꓸ ꓠꓹ ꓟ ꓙ ꓖꓴ ꓥ ꓟꓲ ꓟꓸ ꓟꓲ ꓕꓳ ꓕꓲ ꓟ ꓘꓴ ꓠꓯꓸꓼ ꓗꓪ ꓣꓳ ꓔꓯ ꓟꓸ ꓖꓶ ꓔꓬ ꓡꓳ꓿ ꓣꓳ ꓖꓳ ꓐꓳ ꓓꓴ ꓪꓴ-ꓢ ꓬꓲ ꓐꓯ ꓖꓶ ꓔꓲ ꓐ ꓮ ꓕꓯ ꓥ ꓟꓲ ꓵ ꓠꓬꓲ ꓠꓹ ꓟ ꓮꓽ ꓘꓶꓸ ꓐꓰ ꓣꓳ ꓚꓰꓽˍ ꓡꓳ꓿ ꓖꓳ ꓐꓯ ꓢꓲ ꓒꓽ ꓬꓰ-ꓢꓴ ꓠꓬ ꓮ ꓐꓳ ꓠꓲ ꓢꓲ ꓒꓽ ꓬꓰ-ꓢꓴ ꓠꓬ ꓬꓲ ꓚꓲ ꓛꓬ ꓟꓽ ꓟꓸ ꓖꓶ ꓔꓲ ꓪ ꓠꓬ ꓮꓸ ꓫꓵ ꓙꓲ ꓖꓴ ꓟꓽ ꓙꓳ ꓥ꓿ ꓬꓲ ꓚꓲ ꓛꓬ ꓠꓬ ꓥꓪ ꓠꓬ ꓢꓯꓼ ꓟꓬ ꓚ ꓖꓶ ꓢꓴ ꓥ ꓡꓳ꓿ ꓮꓽ ꓢꓳ ꓕꓲ ꓧꓪꓹ ꓵ ꓖꓳ ꓟꓳˍ ꓙ ꓖꓴ ꓟꓲ ꓥ ꓡꓳ꓿ သမ္မာတရားလည်း ဖြစ်တယ်၊ အသက်လည်း ဖြစ်တယ်၊ လမ်းခရီးလည်း ဖြစ်တယ် ဘဲ ꓫꓵꓽ ꓢꓲ ꓒꓽ ꓬꓰ-ꓢꓴ ꓙꓰ꓿ ꓖꓳ ꓟ ꓠꓬ ꓚꓵ ꓚꓵ ꓟ ꓬꓲ ꓐꓯ ꓔ ꓟ ꓕꓱ ꓟ ꓠꓬ ꓬꓲ ꓠꓬ ꓐꓯ ꓘꓶꓽ ꓕꓱ ꓟ ꓡꓰ ꓟꓽ ꓖꓴ ꓬꓲ ꓫꓵꓽ ꓥ꓿ ꓖꓳ ꓟ ꓡꓰ ꓐꓰ ꓠꓬꓲꓸ ꓠꓬꓲ ꓣꓳ ꓬꓲꓼ ꓤ ꓠꓬꓲ ꓤ ꓐꓴ ꓣꓱꓽ ꓠꓬ ꓔꓯ ꓗꓪ ꓣꓳ ꓮꓽ ꓐꓽ ꓮ ꓟ ꓣꓱꓽ ꓢꓴ ꓐꓴ ꓔꓬ ꓥꓳ ꓥ꓿ ꓣꓳ ꓤ ꓫꓵꓸ ꓤ ꓠꓱ ꓐꓴ ꓙꓳˍ ꓥꓳ꓿ ꓣꓳ ꓠꓶꓽ ꓞꓳ ꓕꓲ ꓞꓳ ꓙꓳˍ ꓥꓳ꓿ ꓣꓳ ꓕꓲ ꓦꓲ ꓡ ꓞꓳ ꓐꓴ ꓙꓳˍ ꓥꓳ꓿ ꓖꓳ ꓟ ꓠꓯꓸ ꓣꓳ ꓮ ꓡꓲ ꓐꓰ ꓟꓸ ꓖꓶ ꓠꓲꓹ ꓫꓵˍ ꓣꓳ ꓖꓳ ꓟ ꓮꓽ ꓘꓶꓸ ꓣꓳ ꓛꓬ ꓣꓳ ꓟꓸ ꓖꓶ ꓠꓲꓹ ꓫꓵˍ ꓣꓳ ꓠꓬ ꓟꓸ ꓟꓲ ꓖꓳ ꓟ ꓟꓽ ꓵ ꓐꓯ ꓢꓲ ꓣꓳ ꓐꓴ ꓬꓲ ꓠꓲꓹ ꓬꓲ ꓞꓲ ꓠꓲꓹ ꓫꓵˍ ꓟ ꓔꓯ ꓡꓰ ꓬꓰ ꓐꓴ ꓐꓴ ꓠꓬ ꓔꓴ ꓣꓳ ꓬꓲ ꓪꓽ ꓘꓴ ꓠꓯꓸ ꓗꓪ ꓟꓳꓻ ꓤ ꓠꓱ ꓤ ꓐꓴ ꓠꓬ ꓬꓲ ꓪꓽ ꓟꓳꓻ ꓟꓽ ꓟꓳꓻ ꓗꓷ ꓟ ꓑꓳꓸ ꓓꓴ ꓥꓪ ꓮꓽ ꓐꓽ ꓟ ꓐꓴ ꓮ ꓡꓲ ꓔꓬ ꓬꓲ ꓪꓽ ꓟꓽ ꓢꓷ ꓣꓳ ꓪꓽ ꓘꓴ ꓟꓸ ꓠ ꓗꓹ ꓤ ꓠꓱ ꓐꓴ ꓔꓯ ꓟꓸ ꓟꓲ ꓣꓱꓽ ꓟꓸ ꓠ ꓗꓹ ꓟꓴ ꓗꓪ ꓗꓪ ꓪꓽ ꓘꓴ ꓬꓲ ꓗꓪ ꓙꓰ ꓟꓸ ꓖꓶ ꓠ ꓗꓹ ꓕꓲ ꓟ ꓣꓳ ꓮꓽ ꓐꓽ ꓟ ꓣꓱꓽ ꓢꓴ ꓬꓲ ꓟꓸ ꓖꓶˍ ꓟ ꓗꓪ ꓐꓰ ꓤ ꓠꓱ ꓐꓴ ꓙ ꓖꓳ ꓟ ꓔꓯ ꓡꓳꓸ ꓢꓲ ꓣꓳ ꓔꓯ ꓔꓯ ꓢꓳ ꓡꓳ ꓫꓵꓽ ꓣꓳ ꓠꓬꓲ ꓐꓳ ꓥ꓿ ꓖꓳ ꓟ ꓮꓽ ꓘꓶꓸ ꓣꓳ ꓚꓬ ꓖꓳ ꓟ ꓣꓳ ꓠꓽ ꓮꓸ ꓫꓵ ꓡꓰ ꓟꓽ ꓬꓰ ꓢꓲ ꓠꓲ ꓣꓳ ꓠꓽ ꓟꓽ ꓬꓰ ꓢꓲ ꓖꓳ ꓟ ꓟꓽ ꓣꓳ ꓔꓯ ꓔꓯ ꓢꓳ ꓓꓴ ꓟꓽ ꓙꓳ ꓙꓳ ꓣꓳ ꓡꓳ ꓟꓲ ꓥꓳ ꓙꓳ ꓠꓬ ꓙꓳ ꓥ꓿ ꓥꓪ ꓐꓯˍ ꓟ ꓫꓱ ꓫꓱ ꓬꓰ ꓥꓪ ꓬꓰˍ ꓟ ꓡꓰ ꓕꓽ ꓬꓰ ꓐꓯˍ ꓟ ꓡꓰ ꓥ ꓖꓳ ꓡꓱ ꓐꓯˍ ꓫꓵ꓿ ꓖꓳ ꓟ ꓑꓳꓸ ꓓꓴ ꓠꓲ ꓖꓳ ꓟ ꓡꓰ ꓟꓽ ꓗꓷ ꓠꓹ ꓟ ꓐꓱ ꓣꓳ ꓐꓴ ꓠꓬ ꓪꓴ-ꓢ ꓬꓲ ꓙ ꓗꓴ ꓗꓪ ꓞꓳ ꓗꓴꓸ ꓠꓹ ꓟ ꓝꓮꓲ ꓠꓬ ꓣꓳ ꓙꓲˍ ꓟ ꓙ ꓗꓴ ꓗꓪ ꓞꓳ ꓗꓴꓸ ꓠꓹ ꓟ ꓕꓲ ꓞꓲꓼ ꓕꓲ ꓑ ꓟ ꓙꓲˍ ꓟ ꓙ ꓗꓴ ꓗꓪ ꓬꓲ ꓩꓸ ꓫꓵ ꓡꓰ ꓠꓹ ꓟ ꓕꓲ ꓟ ꓠꓬ ꓣꓳ ꓮ ꓕꓯ ꓥ ꓟꓲ ꓦꓲ ꓘꓴꓽ ꓗꓪ ꓔꓬ ꓕꓯ ꓥ ꓟꓲ ꓮ ꓡꓲ ꓗꓪ ꓙꓰˍ ꓟꓲ ꓣꓳ ꓤ ꓠꓱ ꓐꓴ ꓔꓯ ꓣꓳ ꓕꓲ ꓦꓲ ꓡ ꓞꓳ ꓐꓴ ꓔꓯ ꓮ ꓕꓯ ꓥ ꓟꓲ ꓣꓳ ꓗꓪ ꓐꓰ ꓠꓬꓲ ꓟꓳ ꓓꓳ ꓟꓸ ꓖꓶ ꓠꓹ ꓟ ꓕꓲ ꓟ ꓠꓹ ꓟ ꓕꓲ ꓣꓳ ꓛꓲ ꓡꓳ꓿ ꓣꓳ ꓠꓬꓲ ꓐꓴ ꓥꓪ ꓝꓲ ꓠꓲ ꓣꓳ ꓮ ꓡꓲ ꓫꓵꓽ ꓔꓬ ꓐꓴ ꓣꓳ ꓤ ꓠꓱ ꓤ ꓐꓴ ꓠꓬ ꓣꓳ ꓤ ꓠꓱ ꓐꓴ ꓠꓬ ꓣꓳ ꓕꓲ ꓦꓲ ꓡ ꓞꓳ ꓣꓳ ꓕꓲ ꓡꓬ ꓐꓰ ꓔꓬ ꓢꓴ ꓣꓳ ꓮ ꓕꓯ ꓥ ꓟꓲ ꓣꓳ ꓔꓯ ꓡꓳꓸ ꓔꓬ ꓡꓳ꓿ ꓗꓪ ꓣꓳ ꓪꓽ ꓘꓴ ꓬꓲ ꓗꓪ ꓟꓽ ꓡ ꓢꓴ ꓬꓲ ꓐꓽ ꓗꓪ ꓔꓬ ꓢꓴ ꓥ ꓟꓲ ꓣꓳ ꓔꓯ ꓮ ꓗꓷ ꓮ ꓕꓲ ꓟ ꓕꓲ ꓠꓽ ꓕꓲ ꓠꓽ ꓪꓽ ꓘꓴ ꓬꓲ ꓙꓰˍ ꓟ ꓥ ꓡꓳ ꓟꓲ ꓥꓳ ꓐꓯˍ ꓡꓯ꓿ ꓓꓰꓽ ꓠꓲꓹ ꓑꓬ ꓡꓯ ꓟꓲ ꓠꓯꓸ ꓒꓬꓽ ꓟꓳꓻ ꓡꓰ ꓐꓯˍ ꓡꓯ ꓥ꓿ ꓠꓬꓲꓸ ꓐꓰ ꓪꓽ ꓘꓴ ꓬꓲ ꓙꓰˍ ꓮ ꓢ ꓖꓶ ꓠꓬꓲꓸ ꓫꓵꓸ ꓟ ꓓꓴ ꓕꓲ ꓫꓵꓽ ꓗꓷ ꓡꓰ ꓗꓪ ꓥ꓿ ꓖꓳ ꓡꓱ ꓐꓰ ꓟꓽ ꓗꓷ ꓠꓹ ꓣꓳ ꓙꓲ-ꓢꓴ ꓙꓲ-ꓢꓴ ꓤ ꓙꓵꓻ ꓠꓲꓹ ꓙꓳ ꓢꓴ ꓔꓱꓹ ꓚꓵˍ ꓟ ꓙꓲ-ꓢꓴ ꓢꓲ ꓤ ꓕꓲ ꓣꓳ ꓥ ꓡꓳ ꓐꓯˍ ꓟ ꓣꓳ ꓮꓽ ꓘꓶꓸ ꓐꓰ ꓬꓳ ꓚꓬ ꓢꓴ ꓠꓽ ꓣꓳ ꓮꓽ ꓘꓶꓸ ꓡꓳꓸ ꓔꓬ ꓣꓳ ꓠꓽ ꓣꓳ ꓠꓬ ꓣꓳ ꓚꓲ ꓛꓲ ꓠꓬ ꓟꓽ ꓢꓷ ꓥ꓿ ꓖꓳ ꓡꓱ ꓥ ꓟꓲ ꓢꓴ ꓠꓽ ꓣꓳ ꓔꓯ ꓮꓽ ꓘꓶꓸ ꓡꓳꓸ ꓔꓬ ꓣꓳ ꓚꓲ ꓛꓲ ꓠꓬ ꓣꓳ ꓔꓯ ꓮꓽ ꓟ ꓡꓳꓸ ꓔꓬ ꓟꓽ ꓢꓷ ꓡꓯ ꓥ꓿ ꓖꓳ ꓟ ꓡꓰ ꓥꓪ ꓠꓽ ꓟ ꓗꓪ ꓧꓪꓽ ꓒꓴ ꓟꓵꓽ ꓗꓪ ꓔꓬ ꓥꓪ ꓠꓽ ꓘꓴ ꓞꓳ ꓕꓯ ꓐꓯ ꓠꓯ ꓗꓷ ꓐꓯ ꓔꓲ ꓛꓬ ꓫꓵꓽ ꓪ ꓥꓪ ꓠꓬ ꓗꓪ ꓖꓳ ꓗꓪ ꓟꓯꓻ ꓐ ꓓꓵꓽ ꓢꓲ ꓠꓲ ꓖꓳ ꓗꓪ ꓔ ꓡꓰ ꓫꓵꓽ꓿ ꓖꓳ ꓗꓪ ꓔ ꓡꓰ ꓢꓲ ꓠꓲ ꓬꓲ ꓪꓽ ꓠꓬ ꓥꓪ ꓠꓴꓽ ꓔꓯ ꓠꓬꓲ ꓖꓴ ꓟꓲ ꓕꓲ ꓟ ꓖꓶ ꓔ꓾ ꓠꓬꓲ ꓖꓴ ꓕꓲ ꓟ ꓖꓶ ꓡ ꓢꓲ ꓠꓲ ꓖꓳ ꓗꓪ ꓟꓲ ꓮ ꓡ ꓕꓲ ꓟ ꓕꓲ ꓐꓶꓽ ꓪꓴꓸ ꓛꓲ ꓣꓳ ꓥ꓿ ꓕꓲ ꓟ ꓮ ꓡ ꓕꓲ ꓟ ꓪꓴꓸ ꓛꓲ ꓣꓳ ꓦ ꓘꓹ ꓕꓲ ꓟ ꓖꓶ ꓡ ꓖꓳ ꓗꓪ ꓪꓽ ꓘꓴ ꓡ ꓔꓬ ꓬꓲ ꓪꓽ ꓠꓬ ꓥꓪ ꓠꓴꓽ ꓔꓯ ꓡꓳꓸ ꓔ ꓢꓲ ꓠꓲ ꓮ ꓕꓯ ꓥ ꓟꓲ ꓐꓯ ꓥ꓿ ꓬꓲ ꓪꓽ ꓗꓪ ꓒ-ꓢꓲ-ꓔ ꓖꓳ ꓟ ꓠꓴ ꓪꓽ ꓔꓯ ꓥꓪ ꓠꓴꓽ ꓡꓳꓸ ꓢꓲ ꓮ ꓕꓯ ꓥ ꓟꓲ ꓮꓽ ꓘꓶꓸ ꓢꓯꓼ ꓙꓳ ꓡꓳ ꓐꓯ ꓫꓵꓽ ꓥ꓿ ꓬꓲ ꓪꓽ ꓠꓬ ꓪꓽ ꓘꓴ ꓟ ꓕꓲ ꓙꓵꓹ ꓟ ꓕꓲ ꓙꓵꓹ ꓔꓶ ꓠꓬ ꓡꓽ ꓣꓳ ꓥ꓿ ꓦꓮꓲ ꓐꓯ ꓖꓶ ꓖꓳ ꓡꓯꓼ ꓖꓴ ꓫꓵꓽ ꓥ꓿ ꓣꓳ ꓠꓬ ꓕꓲ ꓠꓬꓲ ꓕꓱ ꓣꓳ ꓪꓰ ꓤ ꓟꓸ ꓒꓳꓽ ꓡ ꓠꓬ ꓕꓲ ꓠꓬꓲ ꓟꓸ ꓟꓲ ꓢꓳ ꓥ ꓟꓲ ꓠꓯꓼ ꓪꓰ ꓟꓶ ꓘꓶꓽ ꓢꓴ ꓦ ꓢ ꓠꓯꓹ ꓕꓲ ꓠꓬꓲ ꓢꓴ ꓪꓰ ꓤ ꓟꓸ ꓒꓽ ꓡ ꓪꓴ ꓠꓬ ꓖꓳ ꓡꓱ ꓬꓲ ꓢꓴ ꓕꓲ ꓠꓬꓲ ꓕꓲ ꓠꓬꓲ ꓖꓳ ꓡꓱ ꓪꓴ-ꓢ ꓐꓰ ꓕꓲ ꓡꓰ ꓟ ꓪꓴ-ꓢ ꓚꓱꓹ ꓔꓯ ꓞꓳ ꓟ ꓕꓲ ꓟ ꓮ ꓕꓯ ꓥ ꓟꓲ ꓟꓽ ꓠꓽ ꓠ ꓬꓲ ꓟ ꓑꓳꓸ ꓓꓴ ꓬꓲ ꓠꓬ ꓮꓽ ꓘꓶꓸ ꓓꓵꓽ ꓙꓽ ꓟ ꓣꓳ ꓔꓯ ꓡꓳꓸ ꓔꓬ ꓐꓯ ꓠꓲꓹ ꓫꓵ ꓟ ꓠꓬ ꓢꓴ ꓠꓬ ꓣꓳ ꓔꓯ ꓡꓳꓸ ꓔꓬ ꓡꓳ ꓐꓯ ꓫꓵ ꓥ꓿ ꓖꓳ ꓟ ꓔꓯ ꓖꓳ ꓟ ꓠꓬ ꓣꓳ ꓠꓬ ꓬꓲ ꓪꓽ ꓔꓯ ꓥꓪ ꓠꓽ ꓠ ꓮꓽ ꓘꓶꓸ ꓓꓻ ꓡꓳ ꓮꓽ ꓘꓶꓸ ꓢꓲ ꓡꓳ ꓠꓴ ꓠꓽ ꓕꓲ ꓓꓵꓽ ꓙꓽ ꓒꓳꓹ ꓡꓯ ꓐꓯ ꓟ ꓕꓯꓽ ꓢꓲ ꓢꓴ ꓟꓲꓽ ꓕꓯ ꓗꓪ ꓣꓳ ꓮ ꓡꓲ ꓐꓰ ꓙꓲˍ ꓟ ꓣꓳ ꓬꓲ ꓔꓬ ꓥꓳ꓾ ꓮ ꓡꓲ ꓐꓰ ꓔꓱꓹˍ ꓟ ꓣꓳ ꓔꓬ ꓣꓳ ꓟ ꓟꓲꓽ ꓔꓬ ꓣꓳ ꓮ ꓡꓲ ꓐꓰ ꓢꓯꓼ ꓕꓵꓼ ꓔꓬ ꓥꓳ ꓣꓳ ꓠꓬꓲ ꓪꓴꓽ ꓕꓱ ꓟ ꓥ ꓟꓲ ꓮꓽ ꓘꓶꓸ ꓣꓳ ꓚꓰꓽˍ ꓡꓳ ꓥ꓿ ꓖꓳ ꓡꓱ ꓐꓯ ꓫꓵ ꓣꓳ-ꓟ ꓕꓳ 10 ꓕꓱ ꓟ 17 ꓢꓴ ꓪ ꓐꓳ ꓡ ꓟ ꓠꓬ ꓖꓳ ꓡꓱ ꓠꓬꓲ ꓙꓵꓻ ꓠꓲꓹ ꓠꓬ ꓑ ꓙꓽˍ ꓟ ꓗꓪ ꓐꓰ ꓥ ꓡꓳ꓿ ꓑ ꓙꓽˍ ꓟ ꓠꓬ ꓙꓲ-ꓢꓴ ꓐꓯ ꓘꓶꓽ ꓗꓪ ꓐꓰ ꓥ ꓡꓳ ꓐꓯˍ ꓥ꓿ ꓮ ꓟꓯ꓿ ꓙꓵꓻ ꓠꓲꓹ ꓠꓬ ꓡꓰ ꓥ ꓑ ꓙꓽˍ ꓟ ꓗꓪ ꓐꓰ ꓑ ꓙꓽˍ ꓟ ꓗꓪ ꓪꓴ-ꓢ ꓬꓲ ꓐꓯ ꓘꓶꓽ ꓗꓪ ꓐꓰ ꓥ ꓡꓳ ꓐꓳ ꓔ ꓡ꓿ ꓖꓳ ꓓꓳ ꓠꓬꓲ ꓣꓳ ꓙꓵꓻ ꓠꓲꓹ ꓜꓳꓽ ꓠꓹ ꓟ ꓐꓯ ꓪꓴ-ꓢ ꓬꓲ ꓐꓯ ꓘꓶꓽ ꓕꓱ ꓟ ꓣꓳ ꓮꓽ ꓘꓶꓸ ꓵ ꓠ ꓗꓹ ꓡꓳ꓿ ꓣꓳ ꓠꓬ ꓢꓷꓸ ꓢꓷꓸ ꓠꓲ ꓖꓳ ꓟ ꓔꓯ ꓵ ꓔꓬ ꓟ ꓟꓽ ꓥꓳ ꓫꓵ꓿ ꓢꓷꓸ ꓢꓷꓸ ꓠꓲ ꓙꓵꓻ ꓠꓲꓹ ꓜꓳꓽˍ ꓟ ꓑꓳꓸ ꓓꓴ ꓠꓲ ꓬꓲ ꓐꓯ ꓘꓶꓽ ꓖꓳ ꓟ ꓔꓯ ꓵ ꓢꓳ ꓔꓬ ꓟ ꓟꓽ ꓥꓳ ꓫꓵ꓿ ꓣꓳ ꓠꓬ ꓖꓳ ꓟ ꓵ ꓢꓳ ꓢꓲ ꓠꓲ ꓪ ꓜꓲ ꓪ ꓜꓲ ꓙꓵꓻ ꓡ ꓠ ꓗꓹ ꓟ ꓪ ꓜꓲ ꓪ ꓜꓲ ꓜꓲ ꓟꓳ ꓓꓴ ꓒꓲꓼ ꓡ ꓢꓲ ꓠ ꓗꓹ ꓟ ꓖꓳ ꓟ ꓥ ꓡꓳ꓿ ꓣꓳ ꓠꓬ ꓖꓳ ꓓꓴ ꓠꓲ ꓝꓲ ꓠꓬ ꓟ-ꓕꓲ ꓕꓳ 18 ꓕꓱ ꓟ 3 ꓝꓲ ꓗꓪ ꓐꓳ ꓔꓯ ꓟ ꓠꓬ ꓤ ꓠꓱ ꓡꓰ ꓐꓰ ꓓꓵꓽ ꓙ ꓟꓽ ꓒꓴ ꓡ ꓠꓬ ꓮ ꓡꓲ ꓥ ꓟꓲ ꓟꓴꓽ ꓗꓪ ꓗꓴꓷꓼ ꓗꓪ ꓠꓴ ꓪꓽ ꓠꓽ ꓟꓽ ꓓꓵꓽ ꓡꓰ ꓐꓯˍ ꓥ꓿ ꓤ ꓠꓱ ꓤ ꓡꓰ ꓐꓰ ꓒꓴ ꓡ ꓡ ꓐꓯˍ ꓡꓳ꓿ ꓤ ꓠꓱ ꓤ ꓐꓯˍ ꓟ ꓠꓬ ꓮꓽ ꓘꓶꓸ ꓢꓳ ꓣꓳ ꓠꓲꓹ ꓫꓵˍ ꓡꓯ꓿ ꓥ ꓠꓬ ꓥ ꓟꓽ ꓥ ꓟ ꓠꓬ ꓟꓽ ꓥ ꓐꓯˍ ꓤ ꓠꓱ ꓥ꓿ ꓣꓳ ꓪꓴꓽ ꓞꓳ ꓪꓴꓽ ꓠꓬ ꓜꓻ ꓦꓲ ꓟꓶˍ ꓥ ꓟꓲ ꓦꓲ ꓘꓴꓽ ꓡ ꓢꓲ ꓡꓯ ꓜꓻ ꓜꓻ ꓡꓯ ꓐꓯˍ ꓥ꓿ ꓮ ꓟꓽ ꓜꓻ ꓢꓰꓽ ꓖꓳ ꓡꓱ ꓐꓯˍ ꓥ꓿ ꓖꓳ ꓡꓱ ꓐꓯˍ ꓠꓬ ꓗꓶꓸ ꓠꓬ ꓟꓽ ꓗꓶꓸ ꓖꓳ ꓡꓱ ꓥ ꓟꓲ ꓦ ꓢ ꓡ ꓥꓪ ꓟ ꓥ꓿ ꓖꓳ ꓡꓱ ꓐꓯ ꓠꓲꓹ ꓫꓵˍ ꓥ꓿ ꓬꓲ ꓙꓬ ꓢꓲ ꓥ ꓟꓲ ꓬꓲ ꓙꓬ ꓓꓳ ꓡꓯ ꓐꓯ ꓟꓽ ꓓꓳ ꓮ ꓝꓲ ꓕꓲ ꓪꓽ ꓘꓴ ꓡ ꓝꓲ ꓪꓰ ꓦꓴ ꓡꓯ ꓔꓬ ꓪ ꓡꓯ ꓥ꓿ ꓤ ꓠꓱ ꓤ ꓐꓴ ꓠꓬ ꓜꓻ ꓦꓲ ꓟꓶˍ ꓥ ꓟꓲ ꓦꓲ ꓟꓶˍ ꓟꓽ ꓠꓵ ꓠꓬ ꓕꓱ ꓡꓳ ꓩꓴ ꓥ꓿ ꓖꓶ ꓬꓲ ꓟꓽ ꓠꓲꓹ ꓫꓵ ꓥ ꓟꓲ ꓠꓵ ꓠꓬ ꓠꓵ ꓟꓽ ꓠꓵ ꓠꓬ ꓟꓽ ꓠꓵ ꓖꓳ ꓡꓱ ꓐꓯ ꓤ ꓠꓱ ꓤ ꓖꓳ ꓟ ꓡꓰ ꓐꓰ ꓠꓬꓲꓸ ꓠꓬꓲ ꓤ ꓠꓱ ꓤ ꓡꓰ ꓐꓰ ꓣꓳ ꓠꓬ ꓢꓷꓸ ꓡ ꓢꓷꓸ ꓠꓲꓹ ꓫꓵˍ ꓟ ꓤ ꓠꓱ ꓤ ꓕꓲ ꓫꓵ ꓟꓸ ꓶ ꓠꓲꓹ ꓪꓴꓽ ꓬꓲ ꓮꓽ ꓘꓶꓸ ꓚꓵ ꓔ ꓠꓲ ꓠꓴ ꓢ ꓠꓯꓹ ꓕꓲ ꓫꓵ ꓪꓴꓽ ꓖ ꓐꓯ ꓥ ꓟꓲ ꓬꓲ ꓧꓪꓸ ꓛꓲ ꓠꓲ ꓖꓳ ꓟ ꓖꓳ ꓟ ꓡꓰ ꓐꓰ ꓣꓳ ꓮꓽ ꓘꓶꓸ ꓚꓲ ꓫꓵ ꓙꓳˍ ꓟ ꓡꓰ ꓐꓰ ꓢꓷꓸ ꓠꓲꓹ ꓫꓵˍ ꓟ ꓡꓰ ꓐꓰ ꓡꓲ ꓡ ꓛꓲ ꓠꓯꓹ ꓢꓯꓼ ꓔꓲ ꓛꓲ ꓠꓯꓹ ꓢꓯꓼ ꓫꓵ ꓓꓽ ꓗꓷ ꓓꓴ ꓐꓯ ꓥ꓿ ꓣꓳ ꓢꓷꓸ ꓠꓲꓹ ꓫꓵˍ ꓟ ꓡꓰ ꓖꓳ ꓟ ꓔꓯ ꓢꓳ ꓣꓳ ꓠꓲꓹ ꓫꓵˍ ꓟ ꓡꓰ ꓐꓰ ꓣꓳ ꓮ ꓕꓯ ꓥ ꓟꓲ ꓢꓴ ꓢ ꓠꓲꓹ ꓫꓵˍ ꓟ ꓠꓲꓹ ꓟ ꓖꓳ ꓟ ꓙꓳ ꓢꓲ ꓠꓲ ꓪꓴ-ꓢ ꓬꓲ ꓐꓯ ꓘꓶ ꓕꓲ ꓟ ꓔꓯ ꓣꓳ ꓵ ꓢꓳ ꓣꓳ ꓥꓳ ꓐꓳ ꓐꓯ ꓠꓬ ꓖꓳ ꓟ ꓠꓬ ꓙꓲ ꓖꓴ ꓙꓳˍ ꓡꓳ꓿ ꓖꓳ ꓟ ꓕꓲ ꓞꓲꓼ ꓕꓲ ꓐ ꓐꓱ ꓠꓬ ꓮꓽ ꓘꓶꓸ ꓙꓲ ꓖꓳ ꓐꓳ ꓓꓯ ꓢꓴ ꓣꓳ ꓟ ꓟꓲ ꓕꓳ ꓵ ꓔꓬ ꓕꓯ ꓠꓬ ꓣꓳ ꓵ ꓟ ꓗꓪ ꓐꓰ ꓙꓵꓻ ꓠꓲꓹ ꓕꓲ ꓠꓬꓲ ꓗꓸ ꓠꓯꓸ ꓕꓲ ꓠꓬꓲ ꓪꓴꓽ ꓡ ꓟ ꓥ ꓣꓳ ꓡꓳꓸ ꓟꓳˍ ꓡꓳ ꓣꓳ ꓠꓬꓲ ꓐꓳ ꓠꓬ ꓖꓳ ꓓꓱ ꓟꓸ ꓟꓲ ꓠꓬ ꓖꓳ ꓓꓯ ꓖꓳ ꓓꓱ ꓠꓲ ꓟꓸ ꓟꓲ ꓕꓱ ꓟ ꓡꓯ ꓵ ꓢꓴ ꓣꓳ ꓕꓯ ꓥ ꓟꓲ ꓣꓳ ꓮꓽ ꓘꓶꓸ ꓬꓳ ꓙꓰˍ ꓡꓳ ꓥ꓿ ꓖꓳ ꓕꓯ ꓗꓪ ꓮ ꓟꓶ ꓥꓪ ꓠꓴꓽ ꓧꓪꓽ ꓒꓴ ꓟꓵꓽ ꓗꓪ ꓔꓬ ꓠꓬ ꓕꓱ ꓗꓪ ꓟꓸ ꓒ ꓧꓪꓽ ꓒꓴ ꓟꓵꓽ ꓢꓴ ꓮꓽ ꓟꓬ ꓔꓬ ꓥ꓾ ꓥꓪ ꓠꓴꓽ ꓧꓪꓽ ꓒꓴ ꓟꓵꓽ ꓐꓯ ꓥꓪ ꓠꓬ ꓥꓪ ꓠꓴꓽ ꓥꓪ ꓡꓰ ꓔꓬ ꓫꓴ ꓥ꓿ ꓕꓱ ꓟꓸ ꓒ ꓮꓽ ꓟꓬ ꓔꓬ ꓥ ꓧꓪꓽ ꓒꓴ ꓟꓵꓽ ꓗꓪ ꓟ꓿ ꓖꓳ ꓐꓳ ꓠꓬꓲ ꓖꓳ ꓗꓪ ꓔꓬ ꓠꓬ ꓧꓪꓽ ꓒꓴ ꓟꓵꓽ ꓗꓪ ꓠꓬ ꓥꓪ ꓟꓬ ꓐꓯ ꓠꓬ ꓣꓳ ꓠꓬ ꓕꓱ ꓪ ꓠꓬ ꓗꓪ ꓕꓱ ꓪ ꓠꓬ ꓟꓽ ꓢꓷꓸ ꓥ꓾ ꓗꓪ ꓣꓳ ꓡꓴꓽ ꓟꓵꓽ ꓗꓪ ꓔꓬ ꓕꓯ ꓥꓪ ꓟꓬ ꓐꓯ ꓠꓬ ꓥꓪ ꓠꓻ ꓬꓲꓼ ꓗꓷ ꓥ꓾ ꓥꓪ ꓠꓻ ꓧꓳ ꓖꓲ ꓕꓲ ꓟ ꓠꓬ ꓮ ꓡꓲ ꓫꓵꓽ ꓥ ꓟꓲ ꓥ ꓖꓳ ꓟ ꓥꓪ ꓠꓻ ꓧꓳ ꓖꓲ ꓕꓲ ꓟ ꓜꓴ ꓔꓬ ꓢꓲ ꓠꓲ ꓥꓪ ꓠꓻ ꓐꓲ ꓓꓰ ꓟ ꓗꓷ ꓠꓬ ꓕꓱ ꓡꓱ ꓟꓬ ꓥ꓿ ꓖꓳ ꓡꓱ ꓥ ꓟꓲ ꓖꓪ ꓠꓬ ꓖꓳ ꓡꓱ ꓟꓽ ꓥ ꓥ꓿ ꓖꓪ ꓪꓳꓹ ꓟ ꓐꓯ ꓟ ꓠꓬ ꓮꓽ ꓘꓶꓸ ꓓꓰ ꓫꓳ ꓑꓲ ꓢꓯꓸ ꓓ ꓮ ꓔꓲ ꓣꓳ ꓣꓳ ꓮ ꓖꓶ ꓫꓵꓽ ꓮ ꓔꓲ ꓮ ꓖꓶ ꓫꓵꓽ ꓕꓲ ꓟ ꓪ ꓐꓯ ꓞꓲ ꓤ ꓬꓲ ꓫꓵꓽ ꓙꓲ ꓤ ꓖꓳ ꓫꓳ ꓑꓲ ꓟꓳꓻ ꓕꓲ ꓟ ꓪ ꓥꓪ꓿ ꓖꓳ ꓟ ꓘꓴ ꓠꓯꓸ ꓗꓪ ꓙꓰ ꓢꓲ ꓠꓲ ꓣꓳ ꓥꓪ ꓟꓬ ꓟ ꓥꓪ ꓠꓻ ꓧꓳ ꓖꓲ ꓕꓲ ꓟ ꓥꓪ ꓟꓬ ꓠꓲꓹ ꓫꓵˍ ꓥꓪ ꓮ ꓡꓲ ꓫꓵꓽ ꓡ ꓟꓬ ꓠ ꓗꓹ ꓐꓯ ꓠꓬ ꓗꓷ ꓞꓲ ꓪꓴꓽ ꓢꓴ ꓠꓬ ꓮ ꓡꓲ ꓐꓯ ꓡ ꓐꓯ ꓠꓬ ꓠꓴ ꓮ ꓡꓲ ꓫꓵꓽ ꓥꓪ ꓔꓯ ꓟꓬ ꓠꓲꓹ ꓫꓵˍ ꓮ ꓖꓳ ꓡꓳ ꓫꓵꓽ ꓥ ꓡꓯ ꓫꓵꓽ ꓥꓪ ꓟꓬ ꓠꓲꓹ ꓫꓵˍ ꓐꓯ ꓥꓪ ꓠꓬ ꓮꓸ ꓫꓵ ꓥꓪ ꓟꓬ ꓓꓴ ꓥ ꓡꓯ ꓪꓴꓽ ꓢꓲ ꓥꓪ ꓬꓲ ꓙ ꓗꓷ ꓗꓷ ꓠꓬ ꓥꓪ ꓟꓬ ꓡ ꓖꓳ ꓟ ꓡꓰ ꓢꓲ ꓫꓵꓽ ꓥ꓿ ꓖꓳ ꓡꓱ ꓥ ꓬꓲ ꓠꓬ ꓠꓴ ꓠꓬ ꓥꓪ ꓚ ꓒꓴ ꓡꓯ ꓓꓽ ꓠꓲꓹ ꓫꓵˍ ꓟ ꓥ ꓠꓬ ꓥꓪ ꓧꓶꓽ ꓡꓶꓽ ꓡꓯ ꓓꓽ ꓠꓲꓹ ꓫꓵˍ ꓟ ꓥꓪ ꓘꓯ ꓫꓵ ꓐꓯ ꓘꓯ ꓫꓵ ꓐꓯ ꓟ ꓥꓪ ꓡꓯ ꓟꓬ ꓠꓲꓹ ꓫꓵˍ ꓝꓲ ꓠꓬ ꓥꓪ ꓓꓽ ꓟ ꓮꓸ ꓫꓵ ꓥꓪ ꓟꓬ ꓫꓵ ꓙꓳˍ ꓥ꓿ ꓥꓪ ꓡꓯ ꓮ ꓡꓲ ꓫꓵ ꓟꓬ ꓠꓲꓹ ꓫꓵˍ ꓖꓳ ꓠꓴ ꓠꓬ ꓥꓪ ꓮ ꓡꓲ ꓐꓯ ꓓꓴ ꓥ ꓡꓯ ꓟ ꓢꓲ ꓬꓰ ꓥꓪ ꓠꓬ ꓮꓸ ꓫꓵ ꓥ ꓡꓯ ꓖꓶ ꓡꓯ ꓥ ꓥꓪ ꓟꓬ ꓕꓲ ꓥꓪ ꓟꓬ ꓠꓬ ꓓꓻ ꓥꓪ ꓐꓯ ꓖꓳ ꓕꓲ ꓟ ꓔꓯ ꓡꓯ ꓥꓪ ꓐꓯ ꓐꓯ ꓠꓲꓹ ꓫꓵˍ ꓖꓳ ꓟ ꓡꓰ ꓐꓰ ꓣꓳ ꓟꓸ ꓟꓲ ꓕꓳ ꓔꓯ ꓵ ꓢꓴ ꓣꓳ ꓕꓯ ꓥ ꓟꓲ ꓣꓳ ꓠꓱˍ ꓟ ꓔꓯ ꓥꓪ ꓗꓳ ꓚꓬꓲ ꓔꓯ ꓮꓽ ꓬꓽ ꓖꓳ ꓢꓴꓯꓸ ꓕꓳ ꓟ ꓖꓳ ꓐꓰ ꓵ ꓟ ꓟꓽ ꓥ ꓥ ꓐꓰ ꓥ꓿ ꓕꓱ ꓟ ꓠꓬ ꓮ ꓡꓲ ꓫꓵꓽ ꓥ ꓐꓷˍ ꓥ꓿ ꓖꓳ ꓟ ꓠꓬ ꓮ ꓡꓲ ꓫꓵꓽ ꓥ ꓐꓷˍ꓿ ꓖꓳ ꓟ ꓠꓬ ꓮ ꓡꓲ ꓗꓪ ꓐꓰ ꓵ ꓔꓬ ꓐꓷˍ ꓐꓰ ꓟ ꓕꓱ ꓟ ꓣꓳ ꓮꓽ ꓘꓶꓸ ꓐꓰ ꓢꓲ ꓠꓹ ꓟ ꓥ ꓟꓲ ꓮꓽ ꓘꓶꓸ ꓣꓳ ꓛꓲˍ ꓡꓳ꓿ ꓣꓱꓽ ꓠꓬꓲ ꓐꓴ ꓥ ꓓꓲ ꓕ ꓕꓲ ꓐꓯˍ ꓟ ꓠꓬ ꓣꓳ ꓠꓬ ꓮ ꓒꓬꓱ ꓫꓵꓸ ꓐꓲ ꓓ ꓟꓸ ꓟꓲ ꓕꓳ ꓡꓯ ꓣꓳ ꓔꓯ ꓥ ꓣꓳ ꓢꓲ ꓔ ꓖꓳ ꓛꓲ ꓐꓴ ꓢꓲ ꓢꓴ ꓙꓳ ꓥ ꓣꓳ ꓤ ꓠꓯꓸ ꓔꓯ ꓛꓲ ꓐꓴ ꓕꓲ ꓗꓪ ꓠꓬꓲ ꓗꓪ ꓢꓲ ꓛꓲ ꓐꓴ ꓖꓳ ꓡ ꓢꓲ ꓢꓴ ꓟꓸ ꓒ ꓡ ꓟꓸ ꓡ ꓢꓲ ꓠꓲ ꓕꓲ ꓪꓽ ꓕꓱ ꓡꓱ ꓠꓬꓲ ꓟ ꓐꓯ ꓓ ꓟꓽ ꓠꓬꓲ ꓢꓳ ꓡ ꓡꓰ ꓥ꓿ ꓥꓪ ꓕꓱ ꓡꓱ ꓢꓲ ꓕꓱ ꓡꓱ ꓡꓰ ꓥꓪ ꓐꓯ ꓡ ꓫꓵ ꓥ꓿ ꓮꓽ ꓘꓶꓸ ꓠꓬꓲ ꓮꓽ ꓘꓶꓸ ꓮ ꓕꓲ ꓕꓲ ꓢꓲ ꓢꓴ ꓡ ꓮꓽ ꓘꓶꓸ ꓟꓸ ꓢꓲ ꓡꓰ ꓥ꓿ ꓖꓳ ꓟ ꓡꓰ ꓐꓰ ꓥ꓿ ꓖꓳ ꓟ ꓡꓰ ꓐꓰ ꓟꓸ ꓟꓲ ꓕꓳ ꓔꓯ ꓣꓳ ꓮ ꓕꓲ ꓕꓲ ꓢꓲ ꓔ ꓕꓯ ꓠꓬ ꓟꓸ ꓟꓲ ꓕꓳ ꓔꓯ ꓥꓪ ꓵ ꓠꓲꓹ ꓫꓵ ꓟ ꓗꓪ ꓥꓪ ꓙꓰ ꓠꓲꓹ ꓫꓵ ꓟꓸ ꓟꓲ ꓕꓳ ꓔꓯ ꓣꓳ ꓠꓬ ꓕꓱ ꓡꓱ ꓧꓳꓽ ꓙꓰ ꓔꓬ ꓫꓵ꓿ ꓖꓳ ꓡꓱ ꓟꓸ ꓟꓲ ꓕꓳ ꓔꓯ ꓪ ꓡꓯ ꓣꓳ ꓮ ꓡꓲ ꓐꓰ ꓵ ꓙꓰ ꓔꓬ ꓐꓯ ꓟ ꓮꓽ ꓘꓶꓸ ꓣꓳ ꓚꓬ꓿ ꓖꓳ ꓡꓱ ꓟꓸ ꓟꓲ ꓕꓳ ꓔꓯ ꓟꓸ ꓟꓲ ꓕꓳ ꓔꓯ ꓪ ꓔꓯ ꓣꓳ ꓕꓯ ꓥ ꓟꓲ ꓚꓵ ꓠꓴ ꓮ ꓒꓬꓱ ꓫꓵꓸ ꓑꓲ ꓔ ꓗꓪ ꓚꓵ ꓠꓴ ꓒ ꓛꓲ ꓟꓽ ꓦꓳ ꓐꓰ ꓠꓯ ꓣꓳ ꓮꓸ ꓫꓵ ꓡꓰ ꓟꓽ ꓢꓲ ꓡꓰ ꓕꓱ ꓟ ꓠꓲꓹ ꓟ ꓪꓴꓸ ꓠꓲꓹ ꓕꓱ ꓟ ꓡꓰ ꓮꓽ ꓙꓵ ꓫꓸ ꓓꓻ ꓬꓰ ꓖꓶ ꓢꓲ ꓠꓲ ꓟꓸ ꓟꓲ ꓕꓳ ꓡꓯ ꓥꓪ ꓢꓲꓽ ꓫꓬ ꓟ ꓦ ꓪꓴ-ꓢ ꓡ ꓥꓪ ꓔꓯ ꓮ ꓡꓲ ꓕꓲ ꓚꓱꓹ ꓪ ꓧꓳꓽ ꓟꓸ ꓖꓶ ꓔꓬ ꓐ ꓐꓯ ꓕꓱ ꓟ ꓣꓳ ꓮꓽ ꓘꓶꓸ ꓣꓳ ꓚꓬ ꓕꓱ ꓟ ꓠꓲꓹ ꓟ ꓗꓹ ꓘꓶꓽ ꓔꓯ ꓒꓴ ꓢꓲ ꓠꓲ ꓪꓽ ꓘꓴ ꓐꓹ ꓐꓳ ꓕꓱ ꓟ ꓥꓪ ꓔꓯ ꓟꓸ ꓖꓶ ꓡꓯ꓿ ꓟꓸ ꓟꓲ ꓕꓱ ꓟ ꓗꓪ ꓐꓰ ꓥꓪ ꓔꓯ ꓮ ꓡꓲ ꓥꓪ ꓠꓲꓹ ꓟ ꓗꓹ ꓘꓶꓽ ꓕꓱ ꓟ ꓗꓪ ꓮ ꓡꓲ ꓐꓰ ꓟꓸ ꓖꓶ ꓐ ꓡ ꓐ ꓥꓪ ꓕꓲ ꓞꓲꓼ ꓕꓲ ꓑ ꓢꓯꓼ ꓟꓬ ꓗꓴꓸ ꓙꓲꓽ ꓙꓳˍ ꓟ ꓕꓲ ꓟ ꓙꓲˍ ꓟ ꓕꓲ ꓑ ꓗꓪ ꓢꓲ ꓡ ꓠꓹ ꓟ ꓐꓱ ꓖꓳ ꓡꓱ ꓢꓴ ꓵ ꓢꓴ ꓠꓹ ꓟ ꓖꓳ ꓐꓱ ꓵ ꓪ ꓡꓰ ꓠꓹ ꓟ ꓬꓳ ꓚꓰꓽˍ ꓡꓳ꓿ ꓟꓽ ꓥ ꓐꓳ ꓐꓴ ꓠꓬ ꓡꓰ ꓥ ꓣꓳ ꓠꓬ ꓘꓹ ꓡ ꓟꓬ ꓢꓲ ꓛꓬ ꓓꓴ ꓟ ꓛ ꓡ ꓢꓲ ꓠꓲ ꓘꓹ ꓡ ꓖꓳ ꓟ ꓠꓲꓹ ꓛꓵꓼ ꓟꓴ ꓗꓹ ꓐꓳ ꓠꓬ ꓣꓳ ꓟꓸ ꓟꓲ ꓝꓲ ꓖꓳ ꓟ ꓔꓯ ꓥ ꓟꓲ ꓠꓲꓹ ꓛꓵꓼ ꓟꓴ ꓡꓰ ꓟꓳ ꓥ꓿ ꓬꓲ ꓠꓲ ꓠꓲ ꓚ ꓬꓲ ꓠꓲ ꓠꓲ ꓖꓳ ꓟ ꓘꓹ ꓡ ꓟ ꓬꓲ ꓠꓲ ꓠꓲ ꓟ ꓟꓬ ꓢꓲ ꓛꓬ ꓓꓴ ꓛ ꓡ ꓐꓳ ꓠꓬ ꓟꓸ ꓟꓲ ꓵ ꓟ ꓖꓳ ꓟ ꓔꓯ ꓥ ꓟꓲ ꓮꓽ ꓙꓵ ꓬꓲ ꓠꓲ ꓡꓰ ꓟꓳ ꓡꓳ ꓫꓵꓽ ꓥ꓿ ꓖꓳ ꓟ ꓣꓳ ꓢꓲ ꓔ ꓟ ꓖꓳ ꓟ ꓔꓯ ꓠꓬ ꓣꓳ ꓠꓱ ꓟ ꓕꓲ ꓑ ꓗꓪ ꓚꓵ ꓣꓳ ꓕꓳ ꓘꓹ ꓓꓰ ꓦ ꓣꓳ ꓠꓬ ꓞꓳ ꓐꓳ ꓒ ꓥꓳ ꓐꓳ ꓐꓰ ꓠꓬ ꓟꓸ ꓟꓲ ꓕꓳ ꓕꓲ ꓟꓸ ꓟꓲ ꓕꓲ ꓝꓲ ꓵ ꓥ ꓟꓲ ꓠꓴ ꓠꓽ ꓞꓳ ꓐꓳ ꓒꓲꓼ ꓡ ꓥꓳ ꓥ꓾ ꓞꓳ ꓐꓳ ꓒꓲꓼ ꓠꓲꓹ ꓫꓵˍ ꓟ ꓠꓴ ꓠꓽ ꓖꓳ ꓢꓴ ꓬꓲ ꓠꓲꓹ ꓫꓵˍ ꓢꓴ ꓧꓳꓹ ꓟꓴ ꓢꓴ ꓒꓲꓼ ꓡ ꓒꓲꓼ ꓠꓲꓹ ꓫꓵˍ ꓢꓴ ꓔꓯ ꓠꓬ ꓡꓰ ꓥ꓿ ꓟꓸ ꓟꓲ ꓖꓳ ꓟ ꓵ ꓥ ꓟꓲ ꓥꓪ ꓠꓽ ꓬꓲ ꓪꓴꓸ ꓓꓵ ꓒꓲꓼ ꓡ ꓥꓳ ꓐꓱ ꓫꓵꓽ ꓥ꓿ ꓗꓪ ꓣꓳ ꓮ ꓡꓯ ꓘꓶꓽ ꓫꓵꓽ ꓡꓳ ꓫꓬꓼ ꓙꓲ ꓗꓪ ꓟꓬ ꓙꓳ ꓥ꓿ ꓖꓳ ꓒꓲ ꓛꓲ ꓠꓲ ꓦ ꓡꓱ ꓡꓶ ꓔꓴ ꓛꓳ ꓫꓵ ꓥ꓿ ꓐꓽ ꓢꓴ ꓮ ꓡꓲ ꓟꓸ ꓟꓲ ꓝꓲ ꓖꓳ ꓟ ꓔꓯ ꓡꓰ ꓧꓪ ꓢꓲ ꓠꓲ ꓪꓴꓸ ꓓꓵ ꓮ ꓘꓶ ꓒꓲ ꓠꓲ ꓫꓵ ꓕꓲ ꓫꓵ ꓙꓳ ꓥ꓿ ꓕꓲ ꓪꓽ ꓠꓬ ꓟꓽ ꓙꓳ ꓓꓴ ꓥ꓿ ꓥꓪ ꓕꓲ ꓪꓽ ꓔꓬ ꓢꓲ ꓐꓯ ꓫꓵ ꓥ꓿ ꓥꓪ ꓓꓴ ꓠꓲ ꓡ ꓠꓬꓲ ꓟꓲ ꓠꓯ ꓗꓪ ꓙꓳ ꓟ ꓡ ꓞꓳ ꓮ ꓟꓬꓹ ꓖꓳ ꓐꓯ ꓖꓳ ꓟ ꓔꓯ ꓟꓳ ꓟ ꓔꓯ ꓐꓯ ꓓꓰ ꓪ ꓥꓪ ꓫꓵ ꓥ꓿ ꓕꓲ ꓐꓱ ꓢꓲ ꓠꓬ ꓞꓳ ꓑ ꓗꓪ ꓡꓲ ꓓꓳ ꓙꓰ ꓠꓹ ꓟ ꓕꓲ ꓟ ꓠꓬ ꓥ꓿ ꓬꓲ ꓪꓽ ꓠꓬ ꓪꓴ-ꓢ ꓔꓯ ꓚꓱꓹ ꓖꓳ ꓟ ꓖꓶ ꓡ ꓥꓪ ꓐꓯ ꓢꓲ ꓠꓲ ꓪꓴꓸ ꓓꓵ ꓙꓳ ꓘꓶꓽ ꓫꓵꓽ ꓡꓱ ꓦꓬꓼ ꓠꓬꓲ ꓗꓪ ꓥ꓿ ꓚꓳ ꓑꓸ ꓗꓪ ꓟ ꓔꓯ ꓚꓳ ꓑꓸ ꓗꓪ ꓡꓲ ꓓꓳ ꓙ ꓕꓲ ꓠꓬꓲ ꓕꓲ ꓠꓬꓲ ꓗꓪ ꓟꓸ ꓟꓲ ꓥꓪ ꓡꓯ ꓧꓪ ꓵ ꓥ꓿ ꓚꓳ ꓑꓸ ꓗꓪ ꓡꓲ ꓓꓳ ꓙ ꓡꓲ ꓓꓳ ꓡꓲ ꓙꓳ ꓗꓪ ꓟ ꓔꓯ ꓕꓱ ꓟꓬ ꓚ ꓗꓪ ꓟ ꓔꓯ ꓓꓳ ꓙꓲ ꓕꓳ ꓡꓯ ꓵ ꓗꓪ ꓡꓳ ꓥ꓿ ꓮ ꓡꓲ ꓗꓪ ꓐꓰ ꓕꓲ ꓪꓽ ꓪꓴ-ꓢ ꓔꓯ ꓚꓳ ꓓꓳ ꓢꓴ ꓥ꓿ ꓮ ꓡꓲ ꓗꓪ ꓪꓴ-ꓢ ꓔꓯ ꓔ ꓙ ꓢꓴ ꓥ ꓐꓯ ꓖꓳ ꓕꓲ ꓒꓳꓹ ꓗꓪ ꓙꓲ ꓵ ꓠꓬ ꓟ ꓟꓲ ꓙꓳ ꓫꓵꓽ ꓥ꓿ ꓖꓳ ꓟ ꓑꓳꓸ ꓓꓴ ꓠꓲ ꓣꓳ ꓬꓰ ꓠꓬ ꓐꓳ ꓕꓲ ꓟ ꓠꓬ ꓟꓸ ꓟꓲ ꓕꓳ ꓕꓲ ꓟ ꓠꓬ ꓣꓳ ꓔꓯ ꓐꓳ ꓔ ꓟ ꓟꓽ ꓥ ꓥ꓿ ꓬꓲ-ꓢꓷ-ꓡꓰ ꓡ ꓞꓳ ꓔꓯ ꓐꓳ ꓔ ꓟ ꓥ ꓡꓳ꓿ ꓖꓳ ꓡꓱ ꓥ ꓟꓲ ꓕꓲ ꓟ ꓣꓳ ꓐꓱ ꓶ ꓥ ꓡꓳ ꓥ꓿ ꓪꓴ-ꓢ ꓡ ꓢꓯꓼ ꓧꓳ ꓖꓶ ꓦ ꓖꓶ ꓢꓲ ꓐꓳ ꓔ ꓟ ꓕꓲ ꓐꓳ ꓕꓲ ꓟ ꓠꓬ ꓮꓽ ꓙꓵ ꓡꓰ ꓠꓬ ꓣꓳ ꓐꓱ ꓶ ꓥ ꓟꓲ ꓣꓳ ꓔꓯ ꓥ ꓟꓲ ꓐꓳ ꓔ ꓟ ꓣꓳ ꓠꓬ ꓐꓶꓽ ꓞꓳ ꓡ ꓞꓳ ꓥ ꓫꓵꓽ ꓥ꓿ ꓕꓲ ꓟ ꓣꓳ ꓐꓱ ꓶ ꓥ ꓬꓲ ꓔꓯ ꓙꓵꓻ ꓢꓴ ꓮꓽ ꓟ ꓥ ꓟꓲ ꓢꓯꓼ ꓟꓬ ꓚ ꓟꓶ ꓟ ꓐꓳ ꓕꓲ ꓣꓳ ꓠꓬ ꓐꓶꓽ ꓞꓳ ꓡ ꓞꓳ ꓥ ꓟꓲ ꓮꓽ ꓙꓵ ꓠꓬ ꓢꓯꓼ ꓟꓬ ꓚ ꓟꓶ ꓟ ꓥ ꓡꓳ꓿ ꓣꓳ ꓠꓬ ꓐꓳ ꓥ ꓬꓰ ꓖꓳ ꓐꓳ ꓓꓴ ꓠꓲ ꓕꓲ ꓟ ꓔꓯ ꓥ ꓟꓲ ꓮꓽ ꓘꓶꓸ ꓐꓰ ꓣꓳ ꓛꓰ ꓡꓳ ꓐꓯ ꓠꓲꓹ ꓫꓵ ꓡꓳ꓿ ꓝꓮꓲ ꓕꓲ ꓘꓶꓽ ꓠꓬ ꓬꓳ-ꓦ ꓕꓳ 20 ꓕꓱ ꓟ 30 ꓝꓲ ꓗꓪ ꓖꓳ ꓡꓱ ꓢꓲ ꓬꓰ-ꓢꓴ ꓠꓬ ꓛꓳꓽ ꓒꓯꓹ ꓐꓴ ꓒꓲ-ꓕꓯ ꓗꓪ ꓕꓳ ꓕꓲ ꓒꓳꓹ ꓗꓪ ꓟꓽ ꓐꓳ ꓔ ꓟ ꓠꓱꓸ ꓐꓯꓼ ꓢꓲ ꓡꓰ ꓓꓴ ꓮꓽ ꓟꓬꓹ ꓬꓰˍ ꓡꓳ ꓐꓯˍ ꓥ꓿ ꓢꓲ ꓒꓽ ꓬꓰ-ꓢꓴ ꓬꓳ-ꓦ ꓕꓳ ꓗꓪ ꓐꓴ ꓢꓲ ꓒꓽ ꓬꓰ-ꓢꓴ ꓙꓲ-ꓢꓴ ꓬꓲ ꓬꓰˍ ꓟ ꓓꓵꓽ ꓙꓽ ꓟꓶ ꓓꓴ ꓢꓲ ꓡꓰ ꓓꓴ ꓠꓬ ꓕꓳ ꓕꓲ ꓑꓶ ꓘꓴꓽ ꓠꓯꓸ ꓗꓪ ꓟꓽ ꓐꓳ ꓔ ꓥ ꓟ ꓮꓽ ꓟꓬꓹ ꓙꓳˍ ꓢꓰꓽ ꓡꓳ ꓐꓯ ꓐꓴ ꓡ ꓬꓳ-ꓦ ꓕꓳ ꓗꓪ꓿ ꓖꓳ ꓟ ꓑꓶꓸ ꓓꓴ ꓠꓲ ꓮꓽ ꓟꓬꓹ ꓙꓳˍ ꓢꓰꓽ ꓡꓳ꓿ ꓕꓱ ꓟ ꓔꓯ ꓣꓳ ꓡꓳꓸ ꓠꓬꓲˍ ꓕꓯ ꓠꓬ 20 ꓝꓲ ꓕꓱ ꓟ 31 ꓝꓲ ꓗꓪ ꓖꓳ ꓡꓱ ꓥ ꓟꓲ ꓬꓰ-ꓢꓴ ꓠꓬ ꓪꓴ-ꓢ ꓬꓲ ꓮ ꓐꓲ ꓙꓲ-ꓢꓴ ꓥ ꓟ ꓠꓴ ꓪꓽ ꓙꓵꓻ ꓠꓹ ꓟ ꓐꓰ ꓙꓵꓻ ꓢꓲ ꓬꓲ ꓟꓬꓱ ꓗꓪ ꓐꓰ ꓠꓴ ꓪꓽ ꓢꓯꓼ ꓟꓬ ꓟꓶ ꓠꓹ ꓟ ꓕꓱ ꓟꓬ ꓙꓲꓽ ꓐꓳ ꓔ ꓟ ꓥ ꓡꓳ ꓐꓯ ꓥ ꓟꓲ꓿ ꓬꓲ ꓠꓬ ꓬꓲ ꓓꓵꓽ ꓙꓽ ꓟꓶ ꓓꓴ ꓖꓳ ꓟ ꓮꓽ ꓟꓬꓹ ꓐꓳ ꓟꓬ ꓐꓳ ꓟꓽ ꓓꓰ ꓖꓳ ꓟ ꓘꓴ ꓠꓯꓸ ꓗꓪ ꓮꓽ ꓟꓬꓹ ꓟꓽ ꓐꓳ ꓔ ꓐꓳ ꓟ ꓠꓬ ꓐꓳ ꓟꓽ ꓓꓰ ꓖꓳ ꓟ ꓘꓴ ꓠꓯꓸ ꓗꓪ ꓖꓳ ꓟ ꓡꓰ ꓐꓰ ꓖꓳ ꓟ ꓕꓯꓽ ꓢꓲ ꓣꓳ ꓠꓬ ꓖꓳ ꓟ ꓔꓯ ꓵ ꓢꓲ ꓖꓳ ꓟ ꓔꓯ ꓢꓳ ꓣꓳ ꓢꓲ ꓠꓲ ꓖꓳ ꓟ ꓔꓯ ꓞꓳ ꓙꓰ ꓪ ꓠꓲ ꓬꓲ ꓔꓯ ꓙꓲ ꓪ ꓐꓯ ꓠꓬ ꓡꓰ ꓥ꓿ ꓕꓲ ꓞꓲꓼ ꓕꓲ ꓑ ꓢꓯꓼ ꓟꓬ ꓟꓶ ꓠꓹ ꓟ ꓥ ꓡꓳ ꓐꓯ ꓟꓬ ꓐꓳ ꓔ ꓡꓳ ꓣꓳ ꓬꓲ ꓠꓬ ꓐꓳ ꓖꓳ ꓓꓱ ꓟ ꓮꓽ ꓘꓶꓸ ꓣꓳ ꓟꓸ ꓟꓲ ꓕꓳ ꓔꓯ ꓮ ꓕꓯ ꓥ ꓟꓲ ꓵ ꓢꓴ ꓣꓳ ꓠꓹ ꓟ ꓮꓽ ꓘꓶꓸ ꓟꓲ ꓣꓳ ꓛꓲ ꓡꓳ꓿ ꓖꓳ ꓓꓱ ꓣꓳ ꓘꓴ ꓣꓳ ꓞꓳ ꓘꓴ ꓠꓯꓸ ꓗꓪ ꓥ ꓟꓲ ꓥꓪ ꓠꓬ ꓟꓸ ꓟꓲ ꓕꓳ ꓕꓱ ꓟ ꓔꓯ ꓵ ꓪꓳ ꓵ ꓟꓶ ꓡꓰꓳ ꓐꓯ ꓢꓲ ꓖꓳ ꓡꓱ ꓟꓽ ꓖꓴ ꓥ ꓝꓲ ꓡꓰ ꓥ꓿ ꓥꓪ ꓠꓬ ꓪꓴ-ꓢ ꓐꓯ ꓘꓶ ꓕꓱ ꓟ ꓔꓯ ꓮꓽ ꓘꓶꓸ ꓵ ꓟꓳ ꓡꓰ ꓥꓪ ꓟꓽ ꓢꓲ ꓟꓽ ꓡꓳꓸ ꓡꓳꓸ ꓡꓰ ꓮꓽ ꓟꓬꓹ ꓟ ꓥꓪ ꓐꓯ ꓐ ꓡ ꓥ꓿ ꓮꓽ ꓟꓬ ꓧꓪ ꓵ ꓖꓳ ꓡꓰ ꓮꓽ ꓟꓬ ꓒꓳꓹ ꓵ ꓖꓳ ꓡꓰ ꓟꓸ ꓟꓲ ꓑꓶꓽ ꓕꓱ ꓟ ꓔꓯ ꓥꓪ ꓮꓽ ꓟꓬ ꓧꓪ ꓵ ꓗꓳꓸ ꓙꓳ ꓵ ꓜꓽ ꓗꓳꓸ ꓙꓳ ꓖꓳ ꓐꓰ ꓖꓳ ꓟ ꓕꓯꓼ ꓢꓲ ꓟꓸ ꓟꓲ ꓕꓳ ꓓꓴ ꓟ ꓔꓯ ꓟꓸ ꓟꓲ ꓝꓲꓸ ꓖꓳ ꓟ ꓔꓯ ꓣꓳ ꓤꓲ ꓘꓴꓽ ꓠꓯꓸꓼ ꓗꓪ ꓞꓳ ꓙꓳ ꓙꓰ ꓠꓹ ꓟ ꓖꓳ ꓟ ꓪ ꓜꓲ ꓖꓳ ꓟ ꓪ ꓜꓲ ꓣꓳ ꓚꓬ ꓡꓳ ꓣꓳ ꓠꓬꓲ ꓐꓳ ꓥ꓿ ꓖꓳ ꓐꓳ ꓓꓴ ꓠꓲ ꓖꓳ ꓟ ꓘꓴꓽ ꓠꓯꓸꓼ ꓗꓪ ꓣꓳ ꓮ ꓕꓯ ꓥ ꓟꓲ ꓘꓴ ꓣꓴ ꓢꓴ ꓕꓱ ꓟ ꓠꓬ ꓣꓳ ꓙꓲ-ꓢꓴ ꓢꓲ ꓣꓽ ꓐꓴ ꓙꓵꓻ ꓠꓲꓹ ꓙꓳ ꓙꓳ ꓡꓱ ꓐꓰ ꓞꓳ ꓙꓳ ꓙꓰ ꓠꓹ ꓟ ꓟꓸ ꓟꓲ ꓔꓯ ꓔꓲ ꓢꓲꓽ ꓢꓲꓽ ꓡꓰ ꓐꓰ ꓵ ꓢꓲ ꓠꓲ ꓖꓳ ꓗꓪ ꓣꓳ ꓔꓲ ꓢꓲꓽ ꓢꓲꓽ ꓐꓰ ꓞꓳ ꓙꓰ ꓗꓴ ꓠꓹ ꓟ ꓮꓽ ꓘꓶꓸ ꓣꓳ ꓚꓬ ꓡꓳ ꓐꓯ ꓣꓳ ꓐꓯ ꓠꓲꓹ ꓫꓵ ꓝꓲ ꓠꓬ ꓣꓳ ꓟꓸ ꓟꓲ ꓕꓳ ꓕꓲ ꓟ ꓔꓯ ꓵ ꓖꓴ ꓥ ꓟꓲ ꓣꓳ ꓕꓲ ꓟ ꓔꓯ ꓥꓪ ꓵ ꓖꓴ ꓐꓯ ꓢꓲ ꓕꓽ ꓗꓴꓸ ꓙꓰ ꓥ ꓡꓯꓼ ꓫꓵ ꓵ ꓖꓴ ꓵ ꓖꓴ ꓵ ꓖꓴ ꓵ ꓖꓴ ꓵ ꓥ ꓥꓪ ꓠꓬ ꓕꓯ ꓖꓴ ꓡꓰ ꓐꓯ ꓔꓬ ꓥꓪ ꓗꓪ ꓣꓳ ꓘꓴ ꓣꓴ ꓞꓳ ꓔꓯ ꓐꓯ ꓥ ꓐꓰ ꓟꓸ ꓟꓲ ꓕꓲ ꓚꓵ ꓟꓸ ꓟꓲ ꓟ ꓕꓲ ꓚꓵ ꓵ ꓢꓲ ꓠꓲ ꓠ ꓠꓹ ꓟ ꓗꓴꓸ ꓠꓬ ꓗꓪ ꓕꓯ ꓫꓵ ꓠꓯꓸ ꓘꓪ ꓵ ꓕꓲ ꓞꓲ ꓡꓱ ꓡꓱ ꓕꓲ ꓕꓱ ꓡꓱ ꓡꓱ ꓵ ꓢꓲ ꓠꓹ ꓗꓪ ꓠꓬꓲ ꓗꓪ ꓕꓯ ꓫꓵ ꓟꓲ ꓕꓯ ꓫꓵ ꓮꓽ ꓙꓵ ꓕꓲ ꓕꓱ ꓕꓲ ꓕꓱ ꓵ ꓥ꓿ ꓖꓳ ꓡꓱ ꓵ ꓪꓴꓸ ꓠꓬ ꓮ ꓪ ꓜꓲ ꓠ ꓠꓹ ꓗꓴ ꓡ ꓢ ꓥ꓿ ꓖꓳ ꓟ ꓔꓯ ꓵ ꓢꓴ ꓮ ꓖꓳ ꓡꓱ ꓵ ꓕꓯ ꓢꓲ ꓠꓲ ꓡꓰ ꓣꓳ ꓟꓸ ꓟꓲ ꓕꓲ ꓟ ꓔꓯ ꓮ ꓔꓲ ꓜꓽ ꓜꓲ ꓡꓰ ꓠꓹ ꓟ ꓜꓽ ꓜꓲ ꓢ ꓥ꓿ ꓪꓽ ꓟꓲ ꓘꓴ ꓢꓲ ꓠꓲ ꓢꓲꓽ ꓫꓬ ꓟ ꓡꓰ ꓮ ꓔꓯ ꓟꓸ ꓖꓶ ꓡ ꓠꓹ ꓟ ꓖꓳ ꓟ ꓡꓰ ꓐꓰ ꓖꓳ ꓓꓴ ꓠꓲ ꓪꓴ-ꓢ ꓠꓬ ꓣꓳ ꓔꓯ ꓮ ꓕꓯ ꓥ ꓟꓲ ꓮꓽ ꓘꓶꓸ ꓠꓲꓹ ꓠꓵ ꓔꓬ ꓡꓳ꓿ ꓟꓸ ꓟꓲ ꓣꓳ ꓟ ꓵ ꓢꓴ ꓣ ꓕꓯ ꓠꓬ ꓬꓲ ꓔꓯ ꓠꓲꓹ ꓠꓵ ꓟ ꓢꓷꓸ ꓡꓰ ꓠꓹ ꓟ ꓐꓱ ꓣꓳ ꓔꓯ ꓥ ꓟꓲ ꓜꓽ ꓜꓲ ꓠꓲꓹ ꓢꓲ ꓠꓲ ꓡꓯꓼ ꓫꓵ ꓧꓳꓽ ꓖꓶ ꓡ ꓥꓳ ꓣꓳ ꓠꓬꓲ ꓐꓳ ꓥ꓿ ꓖꓳ ꓓꓴ ꓠꓲ ꓣꓳ ꓟꓸ ꓟꓲ ꓕꓲ ꓪꓴꓽ ꓕꓳ ꓵ ꓟꓶ ꓔꓯ ꓮ ꓕꓯ ꓥ ꓟꓲ ꓖꓪ ꓓꓱ ꓒꓳꓹ ꓪ ꓡꓰ ꓝꓲ ꓥ꓿ ꓣꓳ ꓗꓪ ꓞꓳ ꓘꓹ ꓪ ꓔꓯ ꓕꓲ ꓠꓬ ꓮꓸ ꓠꓬꓲ ꓠꓬ ꓟꓶꓽ ꓘꓶꓽ ꓔꓯ ꓕꓲ ꓠꓬꓲ ꓡꓰ ꓜꓽ ꓡ ꓥꓪ ꓖꓪ ꓓꓱ ꓒꓳꓹ ꓥ꓿ ꓖꓳ ꓓꓱ ꓒꓳꓹ ꓡꓯ ꓖꓳ ꓟ ꓡꓰ ꓐꓰ ꓣꓳ ꓪꓴ-ꓢ ꓐꓯ ꓘꓶ ꓕꓱ ꓟ ꓔꓯ ꓣꓳ ꓵ ꓟꓶ ꓡꓰ ꓕꓯ ꓥ ꓟꓲ ꓕꓱ ꓟ ꓔꓯ ꓡꓯꓼ ꓕꓲ ꓞꓳ ꓫꓱꓽ ꓙꓰ ꓠꓹ ꓟ ꓐꓱ ꓣꓳ ꓮ ꓡꓲ ꓐꓰ ꓕꓲ ꓞꓲꓼ ꓕꓲ ꓑ ꓢꓯꓼ ꓟꓬ ꓐꓯ ꓮ ꓡꓲ ꓐꓰ ꓗꓴꓸ ꓙꓲꓽ ꓙꓳ ꓡ꓿ ꓥꓪ ꓮ ꓡꓲ ꓐꓰ ꓬꓰ ꓔꓬ ꓥꓪ ꓠꓬꓲ ꓟꓲ ꓥꓪ ꓕꓲ ꓠꓬꓲ ꓟꓬꓱꓽ ꓬꓰ ꓗꓳꓸ ꓡ ꓟ ꓥꓪ ꓮ ꓡꓲ ꓟ ꓔꓯ ꓐꓯ ꓛ ꓡꓰ ꓗꓪ ꓥꓪ ꓮ ꓡꓲ ꓟ ꓔꓯ ꓐꓯ ꓠ ꓡꓰ ꓗꓪ ꓟ ꓥ ꓠꓬ ꓙꓲ ꓢꓲ ꓠꓲ ꓬꓲ ꓠ ꓗꓹ ꓢꓲ ꓬꓲ ꓟ ꓪ ꓡꓰ ꓟ ꓮ ꓡꓲ ꓫꓵꓽ ꓕꓲ ꓫꓵꓽ ꓙꓳ ꓡ ꓐꓯ ꓢꓲ ꓟꓸ ꓟꓲ ꓕꓲ ꓟ ꓵ ꓢꓲ ꓠꓲ ꓕꓲ ꓠꓬꓲ ꓡꓰ ꓮ ꓕꓯ ꓥ ꓟꓲ ꓖꓪ ꓓꓰ ꓒꓳꓹ ꓪ ꓡꓰ ꓝꓲ ꓠꓹ ꓥ ꓟꓲ ꓮꓽ ꓘꓶꓸ ꓣꓳ ꓚꓰꓹ ꓡꓳ꓿ ꓣꓲ-ꓩꓡꓯꓸ ꓐꓯ ꓟ ꓣꓳ ꓮ ꓕꓯ ꓥ ꓟꓲ ꓬꓲ ꓪ ꓡꓰ ꓝꓲ ꓠꓹ ꓟ ꓣꓳ ꓚꓰꓹ ꓡꓳ ꓐꓯ ꓝꓲ ꓠꓬ ꓣꓲ-ꓢꓴ-ꓑꓳ ꓐꓯ ꓟ ꓣꓳ ꓢꓲ ꓖꓴ ꓡꓰ ꓥ ꓟꓲ ꓵ ꓗꓴ ꓥ ꓟꓲ ꓟꓸ ꓟꓲ ꓖꓳ ꓟ ꓔꓯ ꓣꓳ ꓢꓲ ꓥ ꓟꓲ ꓡꓯꓼ ꓫꓵ ꓵ ꓠꓬꓲ ꓕꓯ ꓢꓲ ꓠꓲ ꓡꓰ ꓡꓯꓼ ꓫꓵ ꓵ ꓠꓬꓲ ꓥ ꓟꓲ ꓣꓳ ꓐꓳ ꓟꓽ ꓞꓳ ꓫꓱꓽ ꓙꓰ ꓕꓯ ꓟ ꓠꓬ ꓖꓳ ꓟ ꓩꓴ ꓮ ꓠꓲ ꓔꓲ ꓥ꓾ ꓩꓴ ꓡꓲ ꓮ ꓠꓲ ꓔꓲ ꓟ ꓟꓽ ꓟꓶ ꓣꓳ ꓔꓯ ꓚꓵ ꓚꓵ ꓟ ꓣꓳ ꓔꓯ ꓮꓸ ꓫꓵ ꓥ ꓟꓲ ꓕꓲ ꓬꓯꓼ ꓡꓰ ꓓꓴ ꓟꓽ ꓙꓳ꓿ ꓣꓳ ꓚꓵ ꓚꓵ ꓟ ꓘꓴ ꓣꓴ ꓘꓴ ꓠꓯꓸ ꓗꓪ ꓢꓲ ꓘꓪ ꓓꓲ ꓡꓰ ꓓꓴ ꓟꓲ ꓟꓽ ꓙꓳ ꓡ꓿ ꓖꓳ ꓟ ꓑꓳꓸ ꓓꓴ ꓠꓬꓲ ꓣꓳ ꓐꓳ ꓣꓳ ꓚꓰꓹ ꓟ ꓠꓬ ꓣꓳ ꓚꓰꓹ ꓡꓳ ꓠꓬ ꓣꓳ ꓟꓸ ꓟꓲ ꓵ ꓖꓴ ꓖꓴ ꓕꓯ ꓥ ꓟꓲ ꓕꓱ ꓟ ꓔꓯ ꓮ ꓡꓲ ꓐꓰ ꓞꓳ ꓜꓳ ꓠꓹ ꓟ ꓢꓲ ꓟ ꓡꓰ ꓐꓰ ꓣꓳ ꓡꓯꓼ ꓕꓲ ꓥ ꓟꓲ ꓞꓳ ꓫꓱꓽ ꓙꓰ ꓠꓹ ꓟ ꓮꓽ ꓘꓶꓸ ꓣꓳ ꓚꓰꓹ ꓡꓳ ꓣꓳ ꓠꓬꓲ ꓐꓳ ꓥ꓿ ꓖꓳ ꓕꓯ ꓢꓲ ꓠꓲ ꓡꓰ ꓣꓳ ꓘꓴ ꓠꓯꓸ ꓗꓪ ꓙꓲˍ ꓟ ꓒꓬꓱꓼ ꓡ꓾ ꓣꓳ ꓞꓳ ꓜꓳꓽˍ ꓟ ꓘꓴ ꓠꓯꓸ ꓗꓪ ꓢꓴ ꓐꓴ ꓠꓬꓲ ꓟꓳ ꓓꓳ ꓒꓬꓱꓼ ꓡ꓿ ꓠꓬꓲ ꓟꓲ ꓥꓪ ꓮꓽ ꓐꓽ ꓟ ꓐꓯ ꓥꓪ ꓠꓽ ꓮꓸ ꓪꓽ ꓟ ꓐꓯ ꓗꓪ ꓡꓳ ꓟꓲ ꓟꓴ ꓗꓪ ꓐꓰ ꓡ ꓢꓲ ꓠꓲ ꓕꓱ ꓗꓪ ꓜꓲ ꓡꓯꓽ ꓘꓳ ꓠꓹ ꓟ ꓐꓱ ꓶ ꓥꓪ ꓤ ꓐꓴ ꓡꓯꓸ ꓢꓲꓽ ꓙꓬ ꓡꓳ꓾ ꓥꓪ ꓛꓲ ꓟ ꓐꓴ ꓡꓯꓸ ꓢꓲꓽ ꓙꓬ ꓡꓳ ꓐꓯ ꓢꓲ ꓬꓲ ꓪꓽ ꓦꓲ ꓗꓪ ꓡꓰ ꓔꓬ ꓐꓴ ꓠꓬ ꓕꓱ ꓗꓪ ꓟꓽ ꓛꓲ ꓡ ꓡꓯ ꓥ꓿ ꓬꓲ ꓪꓽ ꓕꓱ ꓗꓪ ꓢꓲꓽ ꓙꓬ ꓟ ꓡꓰ ꓐꓰ ꓡ ꓢꓲ ꓠꓲ ꓟꓳꓻ ꓡ ꓕꓯ ꓢꓲ ꓠꓲ ꓣꓳ ꓕꓱ ꓗꓪ ꓜꓲ ꓡꓯꓽ ꓘꓳ ꓪ ꓫꓵꓽ ꓖꓳ ꓟ ꓡꓰ ꓐꓰ ꓥ ꓣꓳ ꓠꓯ ꓞꓲꓼ ꓢꓰꓸ ꓘꓹ ꓪ ꓙꓰ ꓢꓲ ꓠꓲ ꓥꓪ ꓠꓯ ꓮ ꓡꓯ ꓦꓲ ꓟ ꓠꓹ ꓐꓯ ꓡꓯ ꓠꓯ ꓞꓲꓼ ꓢꓰꓸ ꓘꓹ ꓪ ꓙꓰ ꓢꓲ ꓠꓲ ꓘꓳ ꓡꓰ ꓠꓲ ꓪ ꓙꓰ ꓢꓲ ꓥꓪ ꓦꓲ ꓟ ꓠꓹ ꓕꓯ ꓥꓪ ꓠꓯ ꓞꓲꓼ ꓧꓪ ꓜꓽ ꓬꓰ ꓕꓯ ꓥ ꓟꓲ ꓮ ꓡꓲ ꓐꓯ ꓠꓽ ꓠꓯ ꓞꓲꓼ ꓣꓳ ꓖ ꓡꓯ ꓘꓶ ꓡ ꓥꓪ ꓚꓬꓹ ꓟꓶ ꓡꓰ ꓥ ꓥꓪ ꓠꓯ ꓞꓲꓼ ꓟꓽ ꓜꓽ ꓔꓬ ꓥꓪ ꓐꓯ ꓠꓬ ꓖꓳ ꓟ ꓟꓽ ꓓ ꓬꓰ ꓡ ꓖ ꓪꓽ ꓘꓴ ꓢꓲ ꓓꓽ ꓡꓰ ꓟ ꓠꓬ ꓪꓴ-ꓢ ꓠꓬ ꓓꓻ ꓡꓰ ꓝꓲ ꓡ ꓥꓪ꓿ ꓖꓳ ꓡꓱ ꓥ ꓟꓲ ꓡꓳ ꓡꓳ ꓢꓲ ꓠꓬ ꓠꓯ ꓛꓲ ꓖꓳ ꓟ ꓜꓽ ꓢꓲ ꓠꓲ ꓣꓳ ꓟꓽ ꓜꓽ ꓔꓬ ꓣꓳ ꓠꓯ ꓛꓲ ꓖꓳ ꓟ ꓟꓽ ꓜꓽ ꓔꓬ ꓟꓽ ꓓ ꓬꓰ ꓡ ꓟ ꓡꓰ ꓐꓰ ꓣꓳ ꓡꓯ ꓘꓶ ꓠ ꓖꓳ ꓫꓬ ꓔꓱꓹ ꓬꓲ ꓠꓯ ꓕꓱ ꓮ ꓡꓲ ꓢꓯꓹ ꓖꓳ ꓟ ꓟꓲ ꓪꓰ ꓐꓰ ꓣꓳ ꓚꓬꓴ ꓠꓴ ꓓꓻ ꓡꓰ ꓠꓹ ꓟ ꓬꓲ ꓫꓸ ꓡꓳ꓿ ꓖꓳ ꓟ ꓡꓰ ꓐꓰ ꓟꓸ ꓟꓲ ꓕꓳ ꓔꓯ ꓟ ꓣꓳ ꓵ ꓢꓳ ꓪ ꓡꓰ ꓥ ꓟꓲ ꓣꓳ ꓡꓯꓼ ꓕꓲ ꓞꓳ ꓫꓱꓽ ꓠꓹ ꓟ ꓬꓳ ꓚꓬꓹ ꓡꓳ꓿ ꓬ-ꓗꓴ ꓕꓳ ꓶ ꓠꓬꓲ ꓞꓲ ꓠꓬꓲ ꓕꓱ ꓟ ꓞꓳ ꓝꓲ ꓪ ꓮ ꓡꓲꓳ ꓐꓯ ꓠꓬ ꓖꓳ ꓓꓱ ꓠꓬ ꓦ ꓐꓰ ꓗꓳꓸ ꓞꓹ ꓕꓯ ꓫꓵꓻ ꓞꓹ ꓟ ꓡꓰ ꓐꓰ ꓙꓵꓻ ꓠꓲꓹ ꓟꓲ ꓬꓲ ꓟ ꓟꓲꓽ ꓐꓰ ꓗꓳꓸ ꓞꓹ ꓕꓯ ꓠꓽ ꓫꓵꓻ ꓞꓹ ꓟ ꓥ ꓡꓳ ꓐꓯ ꓣꓳ ꓠꓬꓲ ꓐꓳ꓿ ꓕꓲ ꓞꓲꓼ ꓕꓲ ꓑ ꓢꓯꓼ ꓟꓬ ꓟ ꓠꓬ ꓣꓱꓽ ꓛꓰ ꓗꓪ ꓐꓰ ꓟꓶ ꓟ ꓥ ꓡꓳ꓿ ꓥ ꓕꓱ ꓟ ꓠꓬ ꓕꓲ ꓞꓲꓼ ꓕꓲ ꓑ ꓢꓯꓼ ꓟꓬ ꓗꓪ ꓟ ꓣꓱꓽ ꓛꓰ ꓗꓪ ꓐꓰ ꓟꓶˍ ꓟ ꓥ ꓟꓲ ꓣꓳ ꓣꓱꓽ ꓙꓰ ꓠꓹ ꓟ ꓕꓲ ꓒꓳꓹ ꓥ ꓟꓲ ꓙꓳˍ ꓢꓰꓽ ꓡꓳ꓿ ꓥ ꓣꓳ ꓜ ꓦꓲ ꓟꓶˍ ꓐꓯ ꓢꓲ ꓜ ꓗꓷ ꓟ ꓟꓽ ꓚꓬꓸ ꓤ ꓕꓯ ꓠꓬ ꓕꓲ ꓦꓲ ꓟ ꓗꓪ ꓟꓽ ꓓꓵꓽ ꓡ ꓡꓯ꓿ ꓥ ꓟꓬꓱꓽ ꓬꓰˍ ꓡꓳ ꓐꓯ ꓢꓲ ꓟꓬꓱꓽ ꓙꓰ ꓔꓯ ꓦꓲ ꓘꓴꓽ ꓔꓬ ꓢꓲ ꓠꓬꓲꓸ ꓟꓲ ꓠꓽ ꓟꓬꓱꓽ ꓠ ꓗꓹ ꓟꓬꓱꓽ ꓠ ꓦꓲ ꓘꓴꓽ ꓔꓯ ꓡꓯ ꓒꓴ ꓟꓽ ꓖꓶ ꓒꓴ ꓟꓽ ꓪ ꓡ ꓡꓯ꓿ ꓖꓳ ꓟ ꓡꓰ ꓣꓳ ꓠꓬ ꓟꓬꓱꓽ ꓙꓰ ꓠ ꓗꓹ ꓒꓴ ꓟꓶ ꓠꓲꓹ ꓫꓵˍ ꓐꓴ ꓡꓰ ꓟꓬꓱꓽ ꓙꓰ ꓠꓹ ꓟ ꓡꓰ ꓐꓰ ꓪꓴ-ꓢ ꓬꓲ ꓟꓬꓱꓽ ꓔꓯ ꓟꓲ ꓣꓳ ꓢꓯꓼ ꓕꓲ ꓢꓲ ꓠꓲ ꓬꓲ ꓟꓸ ꓟꓲ ꓕꓳ ꓔꓯ ꓣꓳ ꓵ ꓢꓯꓼ ꓕꓲ ꓢꓲ ꓠꓲ ꓡꓯꓼ ꓕꓲ ꓞꓳ ꓫꓱꓽ ꓕꓯ ꓢꓲ ꓠꓲ ꓦ ꓐꓰ ꓧꓪꓽ ꓗꓳ ꓓꓱꓽ ꓠꓬ ꓕꓲ ꓔ ꓐꓰ ꓔ ꓡꓯꓸ ꓝꓲ ꓡꓰ ꓣꓱꓽ ꓙꓰ ꓔꓯ ꓕꓯ ꓢꓲ ꓠꓲ ꓕꓲ ꓞꓲꓼ ꓕꓲ ꓑ ꓢꓯꓼ ꓟꓬ ꓖꓳ ꓟ ꓣꓳ ꓔꓯ ꓡꓯꓼ ꓫꓴ ꓖꓳ ꓟ ꓟꓶˍ ꓡꓳ ꓐꓯ ꓣꓳ ꓡꓳꓸ ꓟꓳ ꓡ ꓣꓳ ꓠꓬꓲ ꓐꓳ꓿ ꓖꓳ ꓟ ꓐꓳ ꓓꓵ ꓕꓲ ꓟ ꓘꓴ ꓠꓯꓸ ꓗꓪ ꓣꓳ ꓠꓬ ꓣꓳ ꓘꓴ ꓜꓲ ꓞꓳ ꓐꓯˍ ꓟ ꓕꓲ ꓟ ꓠꓬ ꓙꓲ-ꓢꓴ ꓢꓲ ꓣꓳ ꓐꓴ ꓮꓽ ꓘꓶꓸ ꓔꓱꓹˍ ꓟ ꓣꓳ ꓟ ꓟꓬꓱꓽ ꓗꓪ ꓦ ꓡꓱ ꓐꓳ ꓠꓹ ꓟ ꓣꓳ ꓡꓯꓼ ꓫꓵ ꓢꓯꓼ ꓕꓵꓼ ꓙꓰ ꓢꓲ ꓠꓲ ꓙꓵꓻ ꓠꓲꓹ ꓙꓳˍ ꓟ ꓣꓳ ꓙꓲ-ꓢꓴ ꓢꓲ ꓣꓳ ꓒꓬꓱꓼ ꓡ ꓝꓲ ꓢꓲ ꓠꓲ ꓟꓸ ꓟꓲ ꓕꓳ ꓕꓲ ꓟ ꓔꓯ ꓮ ꓕꓯ ꓥ ꓟꓲ ꓕꓲ ꓠꓬꓲ ꓕꓲ ꓠꓬꓲ ꓵ ꓢꓯꓼ ꓕꓵꓼ ꓢꓲ ꓠꓲ ꓣꓳ ꓠꓬ ꓢꓴ ꓠꓬꓲ ꓟꓳꓻ ꓓꓳ ꓒꓬꓱꓼ ꓡ ꓠꓹ ꓟ ꓟꓸ ꓟꓲ ꓕꓳ ꓟꓲ ꓐꓳ ꓓ ꓥ ꓞꓼ ꓐꓳ ꓠꓬꓲ ꓟꓲ ꓟꓲ ꓠꓯ ꓗꓪ ꓟ ꓞꓼ ꓐꓳ ꓒꓬꓱꓼ ꓡ ꓠꓹ ꓟ ꓣꓳ ꓕꓲ ꓠꓲꓹ ꓕꓲ ꓪꓽ ꓐꓰ ꓪꓴ-ꓢ ꓟꓲ ꓓꓳꓽ ꓓꓳ ꓡ ꓟ ꓢꓯꓼ ꓕꓵꓼ ꓙꓰ ꓡꓯ ꓐꓰ ꓕꓲ ꓠꓬꓲ ꓘꓶꓽ ꓤ ꓪꓴ-ꓢ ꓐꓯ ꓘꓶ ꓗꓪ ꓐꓰ ꓢꓳ ꓙ ꓡꓰ ꓘꓳ ꓠꓲꓹ ꓫꓵˍ ꓡꓳ꓿ ꓮꓽ ꓙꓵ ꓢꓴ ꓟ ꓓꓯꓽ ꓢꓴ ꓕꓯꓼ ꓢꓲ ꓗꓪ ꓪꓴ-ꓢ ꓪꓴ ꓥꓶ ꓙꓳˍ ꓟ ꓘꓳ ꓣꓴ ꓟꓳ ꓡꓰ ꓝꓲ꓿